ꓘꓴ ꓜꓲ ꓞꓳ ꓫꓵꓽ ꓟ ꓗꓪ ꓟ ꓠꓬꓲꓽ ꓟ ꓕꓲ ꓟ ꓔꓯ ꓟꓳꓸ ꓮ ꓔꓯ ꓔꓱꓹ ꓠꓬꓲ ꓓꓴ ꓥꓳ ꓥ꓿ ꓟꓽ ꓔꓱꓹ ꓟ ꓘꓴ ꓜꓲ ꓞꓳ ꓟꓽ ꓔꓱꓹ ꓠꓬꓲ ꓪꓽ ꓠꓱ ꓕꓯ ꓟ ꓔꓱꓹ ꓟ ꓘꓴ ꓜꓲ ꓞꓳ ꓕꓲ ꓟ ꓔꓯ ꓡꓳꓸ ꓠꓬꓲ ꓡꓯ ꓥ꓿ ꓢꓲ-ꓟꓲ-ꓠ ꓘꓴ ꓜꓲ ꓞꓳ ꓟꓴ ꓖꓳ ꓕꓳ ꓕꓳ ꓶ 2 ꓕꓱ 8 ꓝꓲꓸ ꓗꓪ ꓐꓰ 11 ꓝꓲꓸ ꓗꓪ ꓙꓳ ꓥ ꓥ꓿ ꓢꓲ-ꓟꓲ-ꓠ ꓘꓴ ꓜꓲ ꓞꓳ ꓕꓱ ꓟ ꓠꓯꓸꓼ ꓗꓪ ꓬꓰ-ꓢꓴ ꓧꓪ ꓠꓬꓲ ꓟꓲꓹ ꓠꓬꓲ ꓔꓬ ꓟ ꓥ꓿ ꓕꓱ ꓟ ꓠꓲ ꓫꓸ ꓙꓵ ꓜꓲꓽˍ ꓟ ꓕꓱ ꓟ ꓔꓯ ꓟꓳꓸ ꓧꓪ ꓠꓬꓲ ꓟꓲꓹ ꓠꓬꓲ ꓔꓬ ꓥ ꓥ꓿ ꓫꓸ ꓙꓵ ꓜꓲꓽˍ ꓟ ꓔꓯ ꓟꓳꓸ ꓧꓪ ꓠꓬꓲ ꓟꓲꓹ ꓠꓬꓲ ꓔꓬ꓿ ꓡꓳ ꓒꓱ ꓔꓯ ꓟꓳꓸ ꓧꓶꓸ ꓕꓯ ꓐꓯˍ ꓥꓳ ꓥ꓿ ꓢꓲ-ꓟꓲ-ꓠ ꓡꓳ ꓒꓱ꓾ ꓢꓲ-ꓟꓲ-ꓠ ꓡꓳ ꓒꓱ꓾ ꓢꓲ-ꓟꓲ-ꓠ ꓐꓯˍ ꓟ ꓕꓱ ꓕꓲ ꓘꓶꓽ ꓠꓬ ꓟꓳꓼ ꓬꓯꓼ ꓕꓱ ꓡꓱ ꓐꓯ ꓫꓵꓽ ꓥ ꓥ꓿ ꓫꓳ ꓠꓱ ꓓꓴ ꓟꓳꓼ ꓬꓯꓼ ꓐꓯ ꓕꓯ ꓢꓷꓸˍ ꓥ꓿ ꓢꓲ-ꓟꓲ-ꓠ ꓐꓯ ꓕꓯ ꓫꓳ ꓠꓱ ꓟ ꓟꓳꓼ ꓬꓯꓼ ꓕꓱ ꓡꓱ ꓐꓯ ꓫꓵꓽ ꓥꓳ ꓥ꓿ ꓢꓲ-ꓟꓲ-ꓠ ꓐꓯˍ ꓟ ꓠꓬ ꓬꓲ-ꓩꓴ-ꓢꓴ ꓗꓪ ꓐꓰ ꓖꓴ ꓪꓴꓸ ꓔꓯ ꓟꓳꓸ ꓟꓲ 35 ꓕꓷꓹ ꓕꓱ ꓡꓱ ꓙꓳˍ ꓥ ꓥ꓿ ꓖꓴ ꓪꓴꓸ ꓕꓲ ꓛꓱꓽ ꓗꓪ ꓔ ꓔ ꓕꓲ ꓛꓱꓽ ꓗꓪ ꓟꓲ 35 ꓕꓷꓹ꓾ 1 ꓗꓲ ꓡꓳ ꓐꓯ ꓠꓬ 56 ꓗꓲ ꓡꓳ꓿ ꓮ ꓕꓯ ꓢꓲ-ꓟꓲ-ꓠ ꓡꓳ ꓒꓱ ꓠꓯꓸꓼ ꓗꓪ ꓠꓬ ꓡꓲ ꓠꓽ ꓔꓶꓸ ꓙꓳˍ ꓥ ꓥ꓿ ꓡꓲ ꓠꓽ ꓔꓶꓸ ꓙꓳˍ ꓠꓬ ꓮꓸ ꓫꓵ ꓙꓳ ꓠ ꓗꓹ꓾ ꓮꓸ ꓫꓵ ꓬꓰ ꓖꓴ ꓥ꓿ ꓶꓻ ꓡꓯꓼ ꓟꓴ ꓖꓴ ꓥ ꓥ꓿ ꓡꓲ ꓠꓽ ꓖꓴ ꓡꓲ ꓠꓽ ꓔꓶꓸ ꓙꓳˍ ꓠꓬꓲ ꓶꓻ ꓡꓯꓼ ꓟꓴ ꓔꓶꓸˍ ꓟꓲ ꓕꓲ ꓟ ꓥꓳ ꓬꓲꓻ ꓡꓴ ꓐꓱ ꓘꓶꓽ ꓗꓪ ꓥ ꓥ꓿ ꓮ ꓕꓯ ꓮ-ꓢꓲ-ꓬ ꓟꓵꓽ꓾ ꓮ-ꓢꓲ-ꓬ ꓐꓯ ꓕꓯ ꓮ-ꓫꓬ ꓔꓯ ꓐꓯ ꓫꓵꓽ ꓟꓽ ꓥ ꓥ꓿ ꓮ-ꓫꓬ ꓔꓯꓼ ꓟ ꓔꓯ ꓐꓯ ꓫꓵꓽ ꓟꓽ ꓥ ꓥ꓿ ꓮ-ꓢꓲ-ꓬ ꓐꓯˍ ꓟ ꓠꓬ ꓮꓽ ꓠꓱ ꓕꓽ ꓮ-ꓢꓲ-ꓬ ꓕꓯ ꓟ ꓠꓬ ꓬꓲ-ꓩꓴ-ꓢꓳ ꓡꓳ ꓒꓱ ꓙꓳˍ ꓟ ꓖꓳ ꓕꓲ ꓚꓳ ꓡꓳ ꓔꓯ ꓐꓯ ꓫꓵꓽ ꓥ꓿ ꓮ ꓟꓶ ꓟ ꓦꓬꓼ ꓙꓳ ꓗꓪ ꓠꓬ ꓕꓱ-ꓗꓲ ꓕꓱ ꓡꓱ ꓐꓯˍ ꓥ꓿ ꓪꓴꓸ ꓓꓵ ꓓꓶ ꓒ ꓐꓴ ꓘꓶꓸ ꓢꓰꓼ ꓧꓪ ꓟ ꓪꓴꓸ ꓟ ꓑ ꓕꓲ ꓗꓪ ꓥ ꓥ ꓟꓶ ꓫꓲ-ꓡꓲ-ꓬ ꓟꓵꓽ꓾ ꓲ-ꓣ ꓟꓵꓽ ꓐꓰ ꓕꓱ-ꓗꓲ ꓟꓵꓽ ꓠꓬꓲ ꓠꓬ ꓝꓸ ꓬꓰˍ ꓥ ꓥ꓿ ꓕꓱ-ꓗꓲ ꓟꓵꓽ ꓖꓳ ꓟ ꓔꓯ ꓮꓽ ꓠꓱ ꓕꓯ ꓠꓬ ꓮ-ꓢꓲ-ꓬ ꓟꓵꓽ ꓕꓱ ꓡꓱ ꓐꓯ ꓫꓵꓽ ꓥ ꓥ꓿ ꓮ ꓕꓯ ꓮ-ꓢꓲ-ꓬ ꓟꓵꓽ ꓖꓳ ꓟ ꓗꓪ ꓡꓳ ꓒꓱ ꓥ ꓔ ꓑꓳꓸ ꓕꓯꓽ ꓢꓲ ꓗꓪ ꓠꓻ ꓐ ꓕꓲ ꓡꓳꓸ ꓐꓲˍ ꓟ ꓡꓳ ꓒꓱ ꓥ ꓕꓱ ꓡꓱ ꓐꓯˍ ꓥ꓿ ꓢꓲ-ꓟꓲ-ꓠ ꓡꓳ ꓒꓱ ꓠꓬ ꓘꓶꓸ ꓡꓳꓸ ꓐꓲˍ ꓫꓵꓽ ꓡꓳ ꓒꓱ ꓕꓲ ꓟ ꓥ ꓥ꓿ ꓝꓮꓲ ꓕꓱ ꓟ ꓡꓰ ꓟꓽ ꓞꓲ ꓢꓲ-ꓟꓲ-ꓠ ꓡꓳ ꓒꓱ ꓢꓴ ꓠꓬ ꓣꓳ-ꓟ ꓪ ꓔꓲ ꓔꓯ ꓪꓴꓸ ꓓꓵ ꓕꓱꓼˍ ꓟ ꓦ ꓡꓱˍ ꓟ ꓚꓱꓹ ꓗꓪ ꓮꓽ ꓘꓶꓸ ꓠꓲꓹ ꓒꓵꓽ ꓠꓲꓹ ꓡꓱ ꓫꓵꓽ ꓡꓳ ꓒꓱ ꓕꓲ ꓟ ꓥ ꓥ꓿ ꓖꓳ ꓡꓱ ꓣꓳ-ꓟ ꓪ ꓔꓲ ꓔꓯ ꓪꓴꓸ ꓓꓵ ꓕꓱꓼˍ ꓟ ꓦꓲ ꓢꓲ-ꓟꓲ-ꓠ ꓗꓪ ꓙꓳˍ꓿ ꓮ-ꓓ 23 ꓘꓳ ꓕꓯˍ ꓟꓲ ꓣꓳ-ꓟ ꓢꓲ ꓦꓲ ꓕꓲ ꓦꓲ ꓫꓬꓹ ꓔ ꓥ ꓥ꓿ ꓣꓳ ꓟ ꓔꓯ ꓪꓴꓸ ꓓꓵ ꓕꓱꓼˍ ꓟ ꓣꓳ ꓟ ꓪ ꓔꓲ ꓔꓯ ꓪꓴꓸ ꓓꓵ ꓕꓱꓼˍ ꓟ ꓢꓲ ꓦꓲ꓿ ꓝꓮꓲ ꓠꓬꓲ ꓮ ꓓ 13 ꓘꓳꓼ ꓗꓪ ꓐꓰ 37 ꓘꓳꓼ ꓗꓪ ꓥ꓿ ꓮ ꓓ 13 ꓗꓪ ꓐꓰ 37 ꓘꓳꓼ ꓗꓪ ꓠꓬ ꓢꓲ ꓢ ꓕꓲ ꓐꓲ ꓡꓴ ꓐꓯ ꓕꓯ ꓢꓷꓸˍ ꓥ꓿ ꓣꓳ ꓟ ꓪ ꓔꓲ ꓢꓲ ꓢ ꓕꓲ ꓐꓲ ꓡꓴ ꓡꓴꓽ ꓘꓹ ꓕꓳ ꓶ 3 ꓕꓱ 1 ꓝꓲꓸ ꓗꓪ ꓙꓳˍ ꓥ꓿ ꓣꓳ ꓟ ꓪ ꓔꓲ ꓢꓲ ꓢ ꓕꓲ ꓐꓲ ꓡꓴ ꓔꓯ ꓟꓲ ꓓꓳꓽ ꓖꓶˍ ꓟ ꓢꓲ ꓦꓲ ꓟꓲ ꓕꓲ ꓦꓲ ꓫꓬꓹ ꓗꓷ ꓔ ꓥ ꓥ꓿ ꓢꓲ ꓟꓲ ꓠ ꓗꓪ ꓣꓳ ꓟ ꓪ ꓔꓲ ꓢꓲ ꓢ ꓕꓲ ꓐꓲ ꓡꓴ ꓔꓯ ꓟꓲ ꓓꓳꓽ ꓖꓶˍ ꓟ ꓓꓳꓹ ꓟꓴˍ ꓟ ꓢꓲ ꓦꓲ ꓕꓲ ꓦꓲ ꓫꓬꓹ ꓔ ꓥ꓿ ꓡꓳ ꓒꓱ ꓖꓳ ꓟ ꓗꓪ ꓬꓴ-ꓔ ꓡ ꓞꓳ ꓮꓽ ꓟꓬꓹ ꓔꓬ ꓢꓲ ꓟꓲ ꓠ ꓡꓳ ꓒꓱ ꓗꓪ ꓬꓴ-ꓔ ꓢꓳ ꓐꓯ ꓫꓵ ꓥ꓿ ꓬꓴ-ꓔ ꓢꓳ ꓦ ꓡꓱ ꓢꓴ ꓔꓯ ꓗꓹ ꓧꓪ ꓟ ꓬꓴ-ꓔ ꓢꓳ ꓮꓽ ꓟꓬꓹ ꓔꓬ ꓥ ꓥ꓿ ꓝꓮꓲ ꓡ ꓞꓳ 20000 ꓔꓬ ꓓꓰꓽ ꓫꓵ ꓗꓽ ꓠꓬꓹ ꓔꓶꓸˍ ꓟꓲ ꓕꓲ ꓟ ꓙꓳˍ ꓥ꓿ ꓗꓽ ꓠꓬꓹ ꓔꓶꓸ ꓐꓯ ꓕꓯ ꓢꓷꓸˍ ꓥ꓿ ꓮꓽ ꓠꓱ ꓕꓯ ꓟ ꓗꓽ ꓠꓬꓹ ꓔꓶꓸ ꓑꓲ ꓡꓳꓸ ꓑꓲ ꓔꓶꓸ ꓑꓲ ꓡꓳꓸ ꓑꓲ ꓓꓰꓽ ꓡꓰ ꓐꓰ ꓪꓽ ꓓꓰ ꓕꓱ ꓡꓱ ꓗꓹ ꓫꓵꓽ ꓟꓽ ꓥ ꓥ꓿ ꓠꓬꓹ ꓖꓴ ꓟ ꓕꓱ ꓡꓱ ꓚꓳ ꓡꓳ ꓑꓲ ꓡ ꓠꓲ ꓜꓶꓸ ꓫꓵꓽ ꓥ ꓥ꓾ ꓖꓸ ꓠꓲ ꓜꓶꓸ ꓫꓵꓽ꓿ ꓕꓲ ꓕꓲ ꓗꓸ ꓠꓯ ꓕꓲ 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 ꓟꓴ ꓡ ꓠ ꓜꓶꓸ ꓫꓵꓽ꓿ ꓮ ꓕꓽ ꓗꓽ ꓠꓬꓹ ꓔꓶꓸ ꓟ ꓚꓬꓴ ꓗꓷ ꓠ꓿ ꓮ ꓕꓯ ꓞꓳ ꓤ ꓟ ꓕꓲ ꓕꓲ ꓕꓯ ꓢꓲ ꓕꓲ ꓕꓲ ꓟꓴ ꓠ ꓕꓱ ꓡꓱ ꓠꓬꓹ ꓢꓲ ꓠꓬꓲ ꓔꓱꓹ ꓠꓬꓲ ꓔꓬ ꓫꓵꓽ꓿ ꓗꓽ ꓠꓬꓹ ꓔꓶꓸ ꓖꓳ ꓡꓱ ꓫꓬꓹ ꓟ ꓗꓷ ꓓꓵꓽ ꓙꓽ ꓟꓶ ꓟꓶ ꓕꓲ ꓫꓵꓽ ꓗꓹ ꓟ ꓠꓬ ꓒꓴ ꓒꓯꓼ ꓕꓲ ꓒꓯꓼ ꓥ꓿ ꓚꓬꓴ ꓗꓽ ꓠꓬꓹ ꓔꓶꓸ ꓗꓪ ꓠꓴ ꓒꓴ ꓒꓯꓼ ꓕꓲ ꓒꓯꓼ ꓔꓱꓹ ꓡꓱ ꓗꓲꓸ ꓡꓲ ꓞꓰꓻ ꓪ ꓔꓯ ꓠꓴ ꓪꓴꓸ ꓓꓵ ꓗꓪ ꓔꓬ ꓢꓴ ꓟ ꓐꓯ ꓙꓽ ꓠꓬꓲ꓿ ꓚꓬꓴ ꓗꓪ ꓫꓸ ꓪ ꓕꓲ ꓘꓶꓽ ꓕꓱ ꓕꓯ ꓠꓴ ꓮꓽ ꓟꓴ ꓟꓴ ꓗꓪ ꓛꓲ ꓑ ꓙꓽ ꓠꓬꓲ꓿ ꓬꓲ ꓪꓽ ꓗꓽ ꓠꓬꓹ ꓔꓶꓸ ꓫꓬꓹ ꓔ ꓟ ꓮ ꓕꓯ ꓖꓳ ꓡꓱ ꓫꓵꓽ ꓟꓲ ꓕꓲ ꓟ ꓙꓳˍ ꓡ ꓞꓳ 20000 ꓛꓲ ꓔꓬ ꓓꓰꓽ ꓥ ꓥ꓿ ꓡꓳ ꓒꓱ ꓗꓪ ꓔꓱꓹ ꓠꓬꓲ ꓕꓯ ꓡ ꓞꓳ 250,000 ꓔꓬ ꓓꓽ ꓥ ꓥ꓿ ꓢꓲ ꓟꓲ ꓠ ꓡꓳ ꓒꓱ ꓡꓳ ꓒꓱ ꓓꓽ ꓟ ꓥꓳ꓿ ꓡ ꓞꓳ 250,000 ꓛꓲ ꓔꓬ ꓟ ꓡꓳ ꓒꓱ ꓕꓲ ꓟ ꓥ꓿ ꓠꓬꓲꓸ ꓠꓬꓲ ꓦꓬꓼ ꓠꓬꓲ ꓐꓯ ꓕꓯ ꓟꓳ-ꓦ-ꓟꓯꓼ ꓦ ꓡꓱ ꓢꓴ ꓡꓰ ꓔꓬ ꓥ ꓥ꓿ ꓟꓳ-ꓦ-ꓟꓯꓼ ꓦ ꓡꓱ ꓢꓴ ꓐꓯ ꓕꓯ ꓲ-ꓢꓲ-ꓡ ꓐꓯ ꓥ ꓥ꓿ ꓟꓴ-ꓢꓲ-ꓡꓲ ꓡ ꓞꓳ ꓡꓰ ꓔꓬ ꓬꓲ ꓪꓽ ꓪꓽ ꓘꓴ ꓦꓲ 40 ꓦꓲ ꓙꓳˍ ꓥ ꓥ꓿ ꓢꓲ ꓟꓲ ꓠ ꓗꓪ ꓡꓰ ꓬꓴ-ꓔ ꓡ ꓞꓳ ꓐꓴ ꓪꓽ ꓘꓴ ꓦꓲ ꓮ ꓟꓽ ꓥ꓿ ꓟꓴ-ꓢꓲ-ꓡꓲ ꓪꓽ ꓘꓴ ꓦꓲ 40 ꓦꓲ ꓙꓳˍ ꓥ ꓥ꓿ ꓘꓴ ꓜꓲ ꓞꓳ ꓔꓯ ꓟꓳꓸ ꓐꓯ ꓕꓯ ꓬꓲ ꓔꓶ ꓢꓴ ꓟ ꓣꓳ ꓟꓽ ꓢꓷꓸ ꓥ꓿ ꓮꓽ ꓟ ꓔꓶ ꓔ ꓥ꓾ ꓮꓽ ꓟ ꓡꓰ ꓢꓲ ꓟꓲ ꓠ ꓘꓴ ꓜꓲ ꓞꓳ ꓔꓶ ꓥ ꓐꓯˍ ꓟ ꓣꓳ ꓟꓽ ꓢꓷꓸ꓿ ꓮ ꓡꓲ ꓟꓲ ꓚ ꓟꓲꓽ ꓪ ꓡꓳꓸ ꓠꓬꓲ ꓔꓯ ꓒꓳ-ꓡꓳ ꓡꓰ ꓔꓶ ꓔ ꓥ ꓕꓱ ꓡꓱ ꓐꓯˍ ꓥ꓿ ꓮ ꓡꓲ ꓐꓯ ꓠꓬ ꓬꓲ-ꓩꓴ-ꓢꓴ ꓗꓪ ꓒꓳ-ꓡꓳ ꓠꓬ ꓢ ꓘꓳꓼ ꓚꓲ ꓔꓬ ꓖꓴ ꓥ꓿ ꓮ ꓕꓯ ꓬꓲ-ꓩꓴ-ꓢꓴ ꓗꓪ ꓐꓰ ꓢꓲ-ꓟꓲ-ꓠ ꓗꓪ ꓖꓬ ꓟ ꓠꓬ 35 ꓔꓶ ꓛꓲ ꓙꓳˍ ꓠꓬ ꓮ ꓡꓲ ꓥ ꓟꓲ ꓒꓳ-ꓡꓳ ꓟꓲ ꓛꓲ ꓓꓴ ꓥꓳ ꓐꓯ ꓠꓬꓲ ꓥ꓿ ꓡꓱ ꓠꓬꓲ ꓚ ꓟꓲꓽ ꓗꓪ ꓐꓯ ꓠꓬ ꓒꓳ-ꓡꓳ ꓔꓶ ꓔ ꓕꓱ ꓡꓱ ꓐꓯ ꓔ ꓥ꓿ ꓢꓲꓽ ꓫꓬ ꓕꓳ ꓗꓪ ꓠꓬ ꓟꓽ ꓐꓯ ꓔ ꓥ꓿ ꓮ ꓡꓯ ꓢꓲ-ꓟꓲ-ꓠ ꓘꓴ ꓜꓲ ꓞꓳ ꓕꓱ ꓟ ꓠꓬ ꓫꓸ ꓙꓵ ꓜꓲꓽ ꓔꓬ ꓫꓵꓽ ꓘꓴ ꓜꓲ ꓞꓳ ꓕꓲ ꓟ ꓥ ꓥ꓿ 2 ꓕꓱ 9 ꓝꓲꓸ ꓗꓪ ꓐꓯ ꓔꓯ ꓫꓸ ꓙꓵ ꓜꓲꓽ ꓔꓬ ꓟ ꓔꓯ ꓬꓰ-ꓢꓴ ꓢꓷꓸˍ ꓡꓳ ꓕꓱ ꓡꓱ ꓐꓯ ꓫꓵꓽ ꓥ꓿ ꓢꓲ-ꓟꓲ-ꓠ ꓘꓴ ꓜꓲ ꓞꓳ ꓐꓴ ꓫꓸ ꓙꓵˍ ꓟ ꓔꓯ ꓬꓰ-ꓢꓴ ꓢꓷꓸˍ ꓡꓳ꓿ ꓮ ꓕꓯ ꓬꓲ ꓪꓽ ꓫꓸ ꓙꓵˍ ꓟ ꓮꓸ ꓫꓵ ꓮꓸ ꓫꓵ ꓥ ꓐꓯ ꓔꓯ ꓣꓱꓽ ꓟ ꓡꓳꓼ ꓐꓯ ꓫꓵꓽ ꓥ꓿ ꓣꓱꓽ ꓟ ꓡꓳꓼ ꓐꓯ ꓕꓯ ꓮꓸ ꓫꓵ ꓫꓸ ꓔꓳ ꓫꓵꓽ ꓥ꓿ ꓜꓽ ꓓꓴ ꓓꓳꓻ ꓓꓴ ꓣꓱꓽ ꓓꓴ ꓟꓴ ꓓꓴ ꓫꓸ ꓔꓱꓹ ꓫꓵꓽ ꓘꓴ ꓜꓲ ꓞꓳ ꓕꓲ ꓟ ꓥ꓿ ꓝꓮꓲ ꓠꓬꓲ ꓦ ꓡꓱ ꓢꓴ ꓔꓯ ꓗꓸ ꓧꓪ ꓟ ꓑꓶꓸ ꓓꓴˍ ꓟꓲ ꓥꓳ꓿ ꓗꓸ ꓧꓪ ꓢꓴˍ ꓟꓲ ꓠꓬꓲꓽ ꓜꓴ ꓙꓳˍ ꓥ꓿ ꓕꓲ ꓜꓴ ꓟ ꓠꓬ ꓬꓴ-ꓔ ꓢꓴ꓾ ꓠꓬꓲꓽ ꓜꓴ ꓟ ꓠꓬ ꓣꓳ-ꓟ ꓡ ꓞꓳ꓾ ꓣꓳ-ꓟ ꓟꓯꓼ ꓤ ꓐꓴ ꓕꓱ ꓡꓱ ꓥꓳ ꓥ꓿ ꓖꓳ ꓡꓱ ꓠꓬꓲ ꓢꓲ-ꓟꓲ-ꓠ ꓗꓪ ꓦ ꓡꓱ ꓢꓴ ꓥꓳ ꓐꓯ ꓠꓬ ꓠꓬꓲꓽ ꓫꓵꓽ ꓢꓲ ꓣꓴ ꓠ ꓗꓹ꓾ ꓬꓰ-ꓢꓴ ꓔꓯ ꓢꓲ ꓣꓴ꓾ ꓢꓲ-ꓢ ꓔꓯ ꓢꓲ ꓣꓴ꓾ ꓕꓱ ꓕꓲ ꓟ ꓢꓲ ꓠ ꓗꓹ ꓫꓵꓽ꓿ ꓬꓰ-ꓢꓴ ꓔꓯ ꓢꓲ ꓣꓴ ꓥꓳ ꓐꓯ ꓫꓸ ꓙꓵ ꓠ ꓗꓹ꓾ ꓗꓸ ꓧꓪ ꓢꓴ ꓙꓳ꓾ ꓘꓶꓻ ꓡꓶꓽ ꓢꓴ ꓙꓳ꓾ ꓢꓲ-ꓢ ꓔꓯ ꓦ ꓡꓱ ꓥꓳ ꓐꓯ ꓠꓬ꓾ ꓪꓴꓸ ꓓꓵ ꓕꓱ ꓥꓳ ꓐꓯ ꓠꓬ꓾ ꓣꓳ-ꓟ ꓟꓯꓼ ꓤ ꓐꓴ ꓡꓰ ꓗꓸ ꓧꓪ ꓟ ꓟꓽ ꓙꓳ꓿ ꓬꓴ-ꓔ ꓡ ꓞꓳ ꓐꓴ ꓡꓰ ꓗꓸ ꓧꓪ ꓟ ꓟꓲ ꓟꓽ ꓙꓳ꓿ ꓚ ꓟꓲꓽ ꓗꓪ ꓡꓳꓸ ꓠꓬꓲ ꓕꓯ ꓐ ꓚ꓾ BC ꓐꓯ ꓥ꓾ BC ꓐ ꓚ꓿ ꓬꓰ-ꓢꓴ ꓟꓽ ꓡ ꓧꓶꓸ ꓕꓯ 195 ꓗꓳꓼ ꓕꓯ ꓢꓲ-ꓟꓲ-ꓠ ꓗꓪ ꓠꓬ ꓓꓲ-ꓣꓳ-ꓟ ꓐꓯˍ ꓟ ꓢꓲ ꓕꓲ ꓟ ꓙꓳˍ ꓥ ꓥ꓿ ꓓꓲ-ꓣꓳ-ꓟ ꓐꓯˍ ꓟ ꓠꓬ ꓜꓽ ꓟꓶ ꓜꓽ ꓢꓲ꓾ ꓣꓳ-ꓟ ꓦ ꓡꓱ ꓚꓱꓹ ꓜꓽ ꓟꓶ ꓜꓽ ꓢꓲ ꓦꓲ ꓕꓱ ꓡꓱ ꓕꓲ ꓟ ꓙꓳˍ ꓥ ꓥ꓿ ꓢꓲ-ꓟꓲ-ꓠ ꓗꓪ ꓮ ꓓ 25 ꓘꓳꓼ ꓕꓯ ꓠꓬ ꓣꓳ-ꓟ ꓪ ꓔꓲ ꓢꓲ-ꓢ ꓕꓲ-ꓐꓲ-ꓡꓴ ꓔꓯ ꓪꓴꓸ ꓓꓵ ꓕꓵꓼˍ ꓟ ꓟꓲ ꓕꓲ ꓟ ꓔ ꓡꓳ꓿ ꓖꓳ ꓠꓬ ꓓꓲ-ꓣꓳ-ꓟ ꓧꓶꓸ ꓕꓯ ꓡꓰ ꓙꓳˍ ꓟ ꓜꓽ ꓟꓶ ꓜꓽ ꓣꓳ-ꓟ ꓢꓲ ꓕꓲ ꓟ꓾ ꓕꓱ ꓟ ꓗꓸ ꓠꓯꓸ ꓣꓳ-ꓟ ꓪ ꓔꓲ ꓔꓯ ꓪꓴꓸ ꓓꓵ ꓕꓵꓼˍ ꓟ꓾ ꓢꓲ-ꓢ ꓕꓲ-ꓐꓲ-ꓡꓴ ꓔꓯ ꓪꓴꓸ ꓓꓵ ꓕꓵꓼˍ ꓟ ꓕꓲ ꓟ꓾ ꓕꓯ ꓠꓬꓲꓽ ꓟ ꓕꓱ ꓔ ꓡꓳ ꓥ꓿ ꓮ ꓕꓯ ꓠꓬ ꓢꓲ-ꓟꓲ-ꓠ ꓗꓪ ꓔꓬ ꓢꓲ ꓦ ꓡꓱ ꓢꓴ ꓬꓰˍ ꓥꓳ ꓐꓯ ꓠꓬ ꓬꓰ-ꓢꓴ ꓔꓯ ꓗꓸ ꓘꓳꓽ ꓘꓳꓽ ꓦ ꓡꓱ ꓟꓽ ꓠ꓿ ꓣꓳ ꓟ ꓦ ꓡꓱ ꓚꓱꓹ ꓑꓶꓸ ꓓꓴ ꓢꓲ-ꓢ ꓔꓯ ꓦ ꓡꓱ ꓟ ꓑꓶꓸ ꓓꓴ ꓢꓲ-ꓢ ꓠꓬ ꓪ ꓔꓲ ꓥ ꓡ꓾ ꓬꓰ-ꓢꓴ ꓠꓬ ꓪ ꓔꓲ ꓥ ꓡ ꓕꓲ ꓐꓯ ꓫꓵꓽ ꓥ꓿ ꓮ ꓕꓯ ꓬꓰ-ꓢꓴ ꓠꓬ ꓪ ꓔꓲ ꓥꓳ ꓐꓯ ꓠꓬ ꓠꓴ ꓔꓯ ꓗꓸ ꓧꓪ ꓡ꓿ ꓢꓲ-ꓢ ꓠꓬ ꓪ ꓔꓲ ꓥꓳ ꓐꓯ ꓠꓬ ꓮꓸ ꓫꓵ ꓠꓲꓹ ꓫꓸ ꓟꓬ ꓫꓸ ꓓꓴ ꓟꓽ ꓙꓳ꓿ ꓮ ꓕꓯ ꓢꓲ-ꓢ ꓔꓯ ꓦ ꓡꓱ ꓥꓳ ꓐꓯ ꓠꓬ ꓢꓲ-ꓢ ꓬꓲ ꓐꓬꓱꓽ ꓪꓽ ꓘꓴ ꓦꓲ ꓗꓪ ꓗꓷ ꓡ꓿ ꓢꓲ-ꓢ ꓐꓬꓱꓽ ꓔꓯ ꓪꓴꓸ ꓓꓵ ꓕꓵꓼ ꓠ ꓗꓹ꓾ ꓢꓲ-ꓢ ꓐꓬꓱꓽ ꓔꓯ ꓫꓳꓸ ꓛꓴ ꓖꓶ ꓠ ꓗꓹ꓿ ꓠꓴ ꓕꓱ ꓡꓱ ꓟꓽ ꓬꓰ ꓐꓷˍ ꓠꓬ ꓗꓸ ꓧꓪ ꓟꓽ ꓔꓳꓹ ꓜꓳꓽ꓾ ꓠꓲꓹ ꓫꓸ ꓟꓬ ꓫꓸ ꓟꓽ ꓔꓳꓹ ꓜꓳꓽ꓿ ꓕꓱ ꓡꓱ ꓗꓹ ꓫꓵꓽ ꓥ ꓥ ꓢꓲ-ꓟꓲ-ꓠ ꓗꓪ ꓠꓬ꓿ ꓮꓸ ꓫꓵ ꓑꓶꓸ ꓓꓴ ꓢꓲ-ꓟꓲ-ꓠ ꓗꓪ ꓟ ꓦ ꓡꓱ ꓢꓴ ꓐꓴ ꓫꓸ ꓔꓬ ꓜꓽ ꓟꓽ ꓡꓳꓼ ꓓꓴ ꓟꓽ ꓡꓳꓼ ꓗꓹ ꓐꓯ ꓕꓯ ꓬꓴ-ꓔ ꓡ ꓞꓳ ꓐꓴ ꓡꓰ ꓬꓲ ꓪꓽ ꓔꓯ ꓔꓳꓹ ꓥ ꓥ꓿ ꓮ ꓡꓲ ꓐꓰ ꓔꓳꓹ ꓡ ꓐꓯ ꓕꓯ ꓬꓴ-ꓔ ꓡ ꓞꓳ ꓐꓴ ꓡꓰ ꓐꓯˍ ꓟ ꓠꓬ ꓬꓰ-ꓢꓴ ꓔꓯ ꓦ ꓡꓱ ꓐꓷˍ ꓠꓬ ꓬꓲ ꓪꓽ ꓜꓲꓼ ꓦꓲ ꓗꓪ ꓔ ꓟꓽ ꓓ ꓕꓱ ꓡꓱ ꓐꓯˍ ꓟ ꓡꓰ ꓟꓽ ꓞꓲ ꓥ꓿ ꓬꓰ-ꓢꓴ ꓔꓯ ꓦ ꓡꓱ ꓢꓴ ꓔꓯ ꓠꓬ ꓦ ꓟꓲ ꓦꓴ ꓔꓯꓹ ꓙꓰˍ ꓫꓵꓽ꓾ ꓦꓲ ꓦꓴ ꓔꓯꓹ ꓙꓰˍ ꓫꓵꓽ꓿ ꓬꓰ-ꓢꓴ ꓦꓬꓼ ꓠꓬꓲ ꓗꓪ ꓓꓵꓽ ꓙꓽ ꓠꓬꓲ ꓡ ꓞꓳ ꓕꓲ ꓣꓳ ꓟꓬ ꓢꓶꓽ ꓟꓽ ꓟꓳꓻ ꓢꓴ ꓔꓯ ꓬꓰ-ꓢꓴ ꓡꓰ ꓫꓬꓹ ꓓꓻ ꓡꓰ ꓕꓯ ꓬꓲ ꓐꓽ ꓬꓲ ꓟ ꓔꓯ ꓠ ꓠꓬꓲ ꓡ ꓥ ꓥ꓿ ꓬꓴ-ꓔ ꓡ ꓞꓳ ꓐꓴ ꓠ ꓠꓬꓲ ꓡ ꓢꓲ ꓠꓴ ꓤ ꓕꓱ ꓟ ꓟꓬ ꓢꓶꓽ ꓟꓽ ꓟꓳꓻ ꓟ ꓦꓵꓻ ꓡ ꓕꓯ ꓡꓰ ꓥ ꓡ ꓕꓱ ꓡꓱ ꓠ ꓠꓬꓲ ꓡ ꓥ꓿ ꓮ ꓕꓯ ꓬꓲ ꓐꓽ ꓬꓲ ꓟ ꓐꓴ ꓠꓬ ꓦꓵꓻ ꓡ ꓕꓯ ꓡꓰ ꓠꓬꓲ ꓟꓽ ꓟꓳꓻ ꓟ ꓥꓳ ꓕꓱ ꓡꓱ ꓐꓯˍ ꓥ꓿ ꓬꓲ ꓮ ꓡꓲ ꓐꓰ ꓠꓬꓲ ꓟꓳꓻ ꓡ ꓡ ꓕꓱ ꓡꓱ ꓐꓯˍ ꓕꓯ ꓬꓰ-ꓢꓴ ꓡꓰ ꓫꓬꓹ ꓖꓶ ꓗꓷ ꓟꓽ ꓐꓯ ꓥ꓿ ꓬꓲ ꓞꓲ ꓪꓴꓽ ꓢꓴ ꓥꓳ ꓠꓴ ꓪꓽ ꓠ ꓠꓬꓲ ꓙꓰ ꓕꓱ ꓐꓯˍ ꓫꓵꓽ꓿ ꓮꓸ ꓫꓵ ꓑꓶꓸ ꓓꓴ ꓕꓱ ꓡꓱ ꓐꓯˍ ꓗꓸ ꓧꓪ ꓡ ꓟ ꓔꓯ ꓙꓳˍ ꓫꓵꓽ꓿ ꓬꓰ-ꓢꓴ ꓡꓰ ꓫꓬꓹ ꓖꓶ ꓗꓷ ꓐꓯ ꓠꓬ ꓬꓴ-ꓔ ꓜꓲꓼ ꓓꓴ ꓗꓪ ꓐꓰ ꓪꓽ ꓔꓯ ꓖꓼ ꓓꓳ ꓩꓴ ꓡ ꓟ ꓬꓲ ꓪꓽ ꓙꓳˍ ꓟ ꓦꓲ ꓦ ꓟꓲ ꓦꓴ ꓔꓯꓹ ꓙꓰˍ ꓟ ꓕꓱ ꓟ ꓔꓯ ꓙꓳˍ ꓠꓬꓲ ꓬꓲ ꓖꓶ ꓞꓲ ꓪꓴꓽ ꓢꓴ ꓥꓳ ꓬꓲ ꓔꓯ ꓠ ꓠꓬꓲ ꓕꓲ ꓐꓯ ꓫꓵꓽ ꓥ꓿ ꓖꓳ ꓟ ꓡꓰ ꓐꓰ ꓢꓲ-ꓟꓲ-ꓠ ꓗꓪ ꓬꓰ-ꓢꓴ ꓔꓯ ꓦ ꓡꓱ ꓢꓴ ꓥ ꓐꓷˍ ꓠꓬ ꓬꓴ-ꓔ ꓡ ꓞꓳ ꓐꓴ ꓡꓰ ꓗꓸ ꓧꓪ ꓡ ꓦ ꓟꓲ ꓙꓳˍ ꓠꓬ ꓦꓴ ꓔꓯꓹ ꓙꓰ꓾ ꓦꓲ ꓙꓳˍ ꓠꓬ ꓦꓴ ꓔꓯꓹ ꓙꓰ꓿ ꓝꓮꓲ ꓕꓲ ꓫꓵꓽ ꓥꓳ ꓐꓯ ꓠꓬ ꓶꓻ ꓡꓯꓼ ꓔ ꓬꓰ ꓟꓽ ꓠ꓾ ꓛꓳꓽ ꓒꓯꓹ ꓟꓽ ꓙꓳ꓿ ꓦ ꓡꓱ ꓢꓴ ꓔꓯ ꓶꓻ ꓡꓯꓼ ꓟꓽ ꓔ ꓬꓰ꓿ ꓡꓴꓽ ꓘꓴ ꓗꓪ ꓠꓬ ꓙꓲ ꓠꓬꓲ ꓕꓲ ꓠꓬꓲ ꓙꓳˍ꓿ ꓙꓲ ꓠꓬꓲ ꓖꓳ ꓟ ꓠꓬ ꓖꓳ ꓗꓪ ꓦ ꓡꓱ ꓢꓴ ꓟꓽ ꓦ ꓡꓱ ꓢꓴ ꓬꓲ ꓪꓴꓸ ꓙꓲ ꓠꓬꓲ ꓕꓱ ꓟ ꓪꓴꓸ ꓔꓴˍ ꓕꓯ ꓟꓽ ꓦ ꓡꓱ ꓢꓴ ꓐꓴ ꓡꓰ ꓐꓯˍ ꓟ ꓠꓬ ꓢꓲ ꓒꓽ ꓦꓬꓼ ꓠꓬꓲ ꓗꓪ ꓬꓰ ꓡꓯ ꓐꓯˍ ꓠꓬꓲ꓿ ꓙꓲ ꓠꓬꓲ ꓟ ꓢꓲ ꓒꓽ ꓦꓬꓼ ꓠꓬꓲ ꓗꓪ ꓬꓰ ꓡꓯ꓿ ꓮ ꓪꓯꓼ ꓪꓴꓽ꓾ ꓮ ꓠꓬꓲ ꓪꓴꓽ꓾ ꓛꓬꓹ ꓪꓴꓽ ꓥ꓾ ꓮ ꓶꓸ ꓪꓴꓽ꓾ ꓳ ꓒꓬꓽ ꓪꓴꓽ ꓕꓱ ꓡꓱ ꓬꓰˍ ꓫꓵꓽ꓿ ꓮ ꓕꓯ ꓠꓴ ꓟꓲꓽ ꓕꓲ ꓡꓳ ꓗꓪ ꓠꓬ ꓦ ꓡꓱ ꓢꓴ ꓟꓬꓽ ꓫꓵ꓿ ꓣꓳ ꓡꓲ ꓢꓴ ꓦ ꓡꓱ ꓢꓴ ꓡꓰ ꓶ ꓕꓲ ꓫꓬꓹ ꓥꓪ ꓟꓶ ꓛꓲ ꓙꓳ ꓠꓴ ꓟꓲꓽ ꓪ꓿ ꓖꓳ ꓕꓯ ꓦ ꓡꓱ ꓢꓴ ꓐꓴ ꓐꓯˍ ꓟ ꓠꓬ ꓮ ꓠꓴ ꓠꓬ ꓠꓽ ꓦꓬꓼ ꓠꓬꓲ ꓗꓪ ꓠꓬ ꓙꓵꓻ ꓠꓬꓲ ꓟꓽ ꓬꓲ꓿ ꓮ ꓠꓴ ꓠꓬ ꓪꓴ-ꓢ ꓓꓴ ꓕꓱ ꓠ ꓗꓹ ꓥ ꓕꓲ ꓐꓱ ꓠꓬꓲ ꓥ꓿ ꓮ ꓕꓯ ꓦ ꓡꓱ ꓢꓴ ꓐꓴ ꓮꓽ ꓙꓵ ꓪꓽ ꓡꓯꓽ ꓘꓳ ꓢꓲ ꓠꓬꓲ ꓠꓽ ꓦꓬꓼ ꓠꓬꓲ ꓢꓲ ꓒꓽ ꓬꓯꓼ ꓠꓬꓲ ꓗꓪ ꓠꓬ ꓙꓲ ꓗꓪ ꓬꓲ ꓪꓽ ꓟꓽ ꓙꓰ꓿ ꓮꓸ ꓫꓵ ꓟꓲ ꓟꓽ ꓙꓰ ꓪꓴꓽ꓿ ꓟꓽ ꓦ ꓡꓱ ꓢꓴ ꓠꓲꓹ ꓟ ꓑꓶꓸ ꓓꓴ ꓶꓻ ꓡꓯꓼ ꓬꓰ ꓟꓽ ꓙꓲ꓿ ꓮ ꓕꓯ ꓦ ꓡꓱ ꓢꓴ ꓐꓴ ꓠꓬ ꓕꓲ ꓠꓲꓹ ꓕꓲ ꓪꓽ ꓬꓰ ꓢꓲ ꓠꓬꓲ ꓠꓽ ꓛꓳꓼ ꓠꓬꓲ ꓗꓪ ꓙꓵꓻ ꓠꓬꓲ ꓬꓰ꓿ ꓟꓽ ꓦ ꓡꓱ ꓢꓴ ꓡꓰ ꓖꓳ ꓟ ꓡꓯꓸ ꓔ ꓢꓲ ꓠꓬꓲ ꓮ ꓟꓶ ꓗꓪ ꓛꓲ ꓙꓵꓻ ꓠꓬꓲ ꓠꓬ ꓠꓽ ꓛꓳꓼ ꓠꓬꓲ ꓗꓪ ꓢꓲ ꓒꓽ ꓬꓯꓼ ꓠꓬꓲ ꓗꓪ ꓠꓬ ꓪꓴꓸ ꓓꓵ ꓕꓱ ꓠꓬꓲ ꓕꓱ ꓡꓱ ꓬꓰ ꓔꓬ꓿ ꓖꓳ ꓡꓱ ꓟꓲ ꓢꓲ ꓟꓲ ꓠ ꓗꓪ ꓟ ꓦ ꓡꓱ ꓢꓴ ꓐꓴ ꓐꓯ ꓠꓬ ꓬꓴ-ꓔ ꓡ ꓞꓳ ꓟꓬꓽ ꓟꓽ ꓦ ꓡꓱ ꓢꓴ ꓟꓬꓽ ꓟ ꓑꓶꓸ ꓓꓴ ꓬꓰ-ꓢꓴ ꓔꓯ ꓦ ꓡꓱ ꓗꓷ ꓐꓷˍ ꓠꓬ ꓶꓻ ꓡꓯꓼ ꓬꓰ ꓛꓳꓽ ꓒꓯꓹ ꓟꓽ ꓙꓳ꓿ ꓦ ꓟꓲ ꓙꓳˍ ꓡꓰ ꓢꓴ ꓡꓰ ꓦꓴ ꓔꓯꓹ ꓙꓰ꓾ ꓦꓲ ꓙꓳˍ ꓡꓰ ꓢꓴ ꓦꓴ ꓔꓯꓹ ꓙꓰ꓾ ꓜꓽ ꓓꓴ ꓓꓳ ꓓꓴ ꓟꓽ ꓡꓳ꓿ ꓫꓸ ꓙꓵˍ ꓟ ꓬꓲ ꓫꓵꓽ ꓬꓲ ꓙꓲꓽ ꓔꓳꓹ ꓜꓳꓽ꓿ ꓬꓴ-ꓔ ꓡ ꓞꓳ ꓐꓴ ꓡꓰ ꓗꓸ ꓧꓪ꓾ ꓣꓳ ꓟ ꓪ ꓔꓲ ꓡꓰ ꓗꓸ ꓧꓪ꓿ ꓕꓱ ꓡꓱ ꓗꓹ ꓥ ꓥ꓿ ꓮ ꓕꓯ ꓣꓳ ꓢꓲ ꓟꓲ ꓠ ꓗꓪ ꓟꓸ ꓒ ꓕꓲ ꓣꓳ ꓔꓬ ꓥ ꓥ꓿ ꓘꓴ ꓜꓲ ꓞꓳ ꓟꓸ ꓒ ꓬꓲ ꓟꓲ ꓠꓬ ꓒꓳ-ꓡꓲ-ꓘꓹ꓾ ꓣꓳ ꓡꓲ ꓢꓴ ꓥꓪ ꓒꓳ-ꓡꓲ-ꓘꓷ ꓕꓱ ꓡꓱ ꓐꓯ ꓛꓴ ꓥ꓿ ꓬꓲ ꓞꓲꓼ ꓠꓬ 86 ꓘꓳꓼ ꓙꓳˍ ꓫꓵꓽ ꓞꓳ ꓟꓳꓼ ꓐꓯ ꓛꓴ ꓥ꓿ ꓮ ꓟꓶ ꓔꓯ 86 ꓘꓳꓼ ꓚꓬ ꓡ ꓠꓬ ꓟꓸ ꓒ ꓮ ꓡ ꓬꓰ ꓟꓽ ꓘꓴ ꓟꓽ ꓢꓳ ꓥ꓿ ꓮ ꓟꓶ ꓕꓲ ꓞꓲꓼ ꓪ ꓐꓯ ꓠꓬ ꓪ ꓡꓯ ꓟꓲ ꓟꓸ ꓒ ꓬꓰ ꓔꓬ ꓫꓵꓽ 86 ꓘꓳꓼ ꓙꓳˍ ꓟ ꓒꓳ-ꓡꓲ-ꓘꓷ ꓕꓱ ꓕꓲ ꓣꓳ ꓠꓬ ꓝꓲ ꓓꓴ ꓬꓳ-ꓦ ꓡꓰ ꓟꓸ ꓖꓶ ꓔꓳ ꓫꓵꓽ ꓥ ꓥ꓿ ꓝꓲ ꓓꓴ ꓬꓳ-ꓦ ꓐꓯ ꓕꓯ ꓢꓷꓸˍ ꓥ꓿ ꓬꓲ-ꓩꓴ-ꓢꓳ ꓗꓪ ꓟ ꓘꓴ ꓞꓳ ꓟꓸ ꓒ ꓥ꓿ ꓬꓰ-ꓢꓴ ꓮꓽ ꓘꓶꓸ ꓠꓲꓹ ꓠꓵ ꓟ ꓛꓳꓽ ꓒꓯꓹ ꓬꓳ-ꓦ ꓕꓱ ꓕꓲ ꓣꓳ ꓬꓲ ꓢꓲ ꓤ ꓥ ꓥ꓿ ꓮ ꓕꓯ ꓕꓱ ꓕꓲ ꓣꓳ ꓡꓰ ꓟꓸ ꓔ ꓟ ꓢꓲ ꓤ ꓥ ꓢꓲ ꓠꓬꓲ 86 ꓘꓳꓼ ꓙꓳˍ ꓫꓵꓽ꓿ ꓮ ꓕꓯ ꓣꓳ ꓟ ꓟꓯꓼ ꓤ ꓐꓴ ꓡꓰ ꓔꓯ ꓣꓴ ꓡ ꓢꓲ ꓠꓬꓲ ꓕꓱ ꓡꓱ ꓐꓯˍ ꓥ꓿ ꓬꓰ-ꓢꓴ ꓠꓬ ꓪ ꓔꓲ ꓥ ꓡ꓾ ꓥ ꓠꓬ ꓣꓳ ꓟ ꓪ ꓔꓲ ꓢꓲ ꓪ ꓔꓲ ꓥ ꓡ ꓕꓱ ꓡꓱ ꓐꓯ ꓫꓵꓽ ꓥ꓿ ꓣꓳ ꓟ ꓪ ꓔꓲ ꓔꓯ ꓠꓴ ꓪ ꓔꓲ ꓥꓳ ꓕꓱ ꓡꓱ ꓐꓯ ꓠꓬ ꓠꓴ ꓔꓯ ꓟꓽ ꓢꓰꓼ꓿ ꓬꓰ-ꓢꓴ ꓢꓲ ꓪ ꓔꓲ ꓥꓳ ꓐꓯ ꓠꓬ ꓠꓴ ꓔꓯ ꓔꓳ ꓗꓪ ꓛꓴ ꓢꓰꓼ ꓓꓴ ꓥ ꓕꓱ ꓐꓯ ꓫꓵꓽ ꓥ꓿ ꓮ ꓕꓯ ꓬꓲ ꓔꓯ ꓣꓴ ꓔ ꓢꓲ ꓠꓬꓲ ꓢꓲ ꓜꓲ ꓗꓪ ꓞꓳ ꓠꓷꓼ ꓔ꓿ ꓬꓲ ꓚꓳ ꓡꓳ ꓗꓪ ꓠꓬ ꓢꓲ ꓚꓳ ꓡꓰ ꓔꓳꓹ ꓗꓷ ꓔ ꓥ꓿ ꓚꓳ ꓡꓳ ꓡꓳ ꓙꓲ ꓟ ꓢꓲ ꓚꓳ ꓡꓰ ꓔꓳꓹ ꓗꓷ ꓔ ꓢꓲ ꓠꓬꓲ ꓪꓴꓸ ꓡꓰ ꓠ ꓠꓬꓲ ꓫꓵꓽ꓿ ꓮ ꓕꓯ ꓒꓳ-ꓡꓲ-ꓘꓷ ꓕꓱ ꓟ 80 ꓚꓴ ꓘꓳꓼ ꓙꓳ ꓢꓴ ꓠꓬ ꓕꓱ ꓡꓱ ꓐꓯˍ ꓥ꓿ ꓥꓪ ꓠꓬ 80 ꓚꓴ ꓘꓳꓼ ꓙꓳ꓿ ꓬꓰ-ꓢꓴ ꓡꓰ ꓥꓪ ꓔꓯ ꓟꓽ ꓙꓲˍ ꓟ ꓮꓸ ꓫꓵˍ ꓟꓲ ꓟꓽ ꓬꓰ ꓖꓶ ꓡ꓿ ꓬꓰ-ꓢꓴ ꓔꓯ ꓥꓪ ꓟꓽ ꓬꓲ ꓠꓬꓲ ꓟꓽ ꓐ ꓡ꓿ ꓥꓪ ꓪ ꓔꓲ ꓠꓬ ꓬꓰ-ꓢꓴ ꓥ꓿ ꓕꓱ ꓡꓱ ꓐꓯ ꓥ꓾ ꓢꓲ ꓢ ꓟꓽ ꓥ꓿ ꓣꓳ ꓟ ꓪ ꓔꓲ ꓟꓽ ꓥ꓿ ꓮ ꓕꓱ ꓡꓱ ꓐꓯˍ ꓕꓯ ꓬꓲ ꓔꓯ ꓮꓸ ꓔꓳ ꓛꓴ ꓢꓰꓼ ꓗꓷ ꓥ꓿ ꓮꓸ ꓔꓳ ꓛꓴˍ ꓕꓯ ꓕꓱ ꓡꓱ ꓕꓲ ꓕꓱ ꓗꓪ ꓡꓰ ꓢꓲ ꓚꓳ ꓟ ꓕꓲ ꓕꓱ ꓗꓪ ꓛꓲ ꓡꓰ ꓔꓳꓹ ꓦ ꓥ꓿ ꓮ ꓕꓯ ꓮꓸ ꓔꓳ ꓛꓴ ꓗꓷ ꓕꓯ ꓚꓱꓸ ꓕꓲ ꓕꓱ ꓟ ꓮꓸ ꓔꓳ ꓡꓰ ꓙꓬ ꓗꓷ ꓖꓴ ꓗ ꓑꓳꓸ ꓕꓲ ꓕꓱ ꓟ ꓠꓯ ꓟꓲꓽ ꓦꓲ ꓟ ꓙꓲꓼ ꓡ ꓢꓲ ꓠꓬꓲ ꓮꓸ ꓔꓳ ꓟ ꓗꓪ ꓙꓳ ꓣꓳ ꓕꓱ ꓡꓱ ꓖꓰ ꓕꓯ ꓗꓳ ꓓꓵꓽ ꓟ ꓗꓪ ꓟꓽ ꓙꓬ ꓡ꓿ ꓮ ꓕꓯ ꓮꓽ ꓘꓶꓸ ꓫꓸ ꓙꓵ ꓔꓬ ꓟ ꓑꓶꓸ ꓓꓴ ꓟꓯꓼ ꓒ ꓕꓲ ꓣꓳ ꓡꓰ ꓬꓲ ꓔꓯ ꓕꓲ ꓗꓯꓸ ꓢꓰꓼ ꓗꓷꓳ ꓕꓱ ꓡꓱ ꓐꓯ ꓫꓵ ꓥ꓿ ꓐꓽ ꓥꓶ ꓗꓪ ꓚꓳ ꓗꓯꓸ ꓢꓰꓼ ꓗꓷꓳ꓿ ꓮ ꓕꓯ ꓡ ꓞꓳ ꓢꓰꓼ ꓢꓴ ꓣꓳ ꓟ ꓟꓯꓼ ꓤ ꓐꓴ ꓡ ꓞꓳ ꓢꓰꓼ ꓢꓴ ꓕꓲ ꓣꓳ ꓟ ꓠꓬ ꓡ ꓞꓳ ꓮꓽ ꓟꓬ ꓔꓯ ꓢꓰꓼ ꓗꓷꓳ꓿ ꓬꓲ ꓢꓰꓼ ꓟ ꓡ ꓞꓳ ꓮꓽ ꓙꓵ ꓠꓬ ꓦ ꓡꓱ ꓢꓴ ꓠꓲ ꓦ ꓡꓱ ꓢꓴ ꓔꓯ ꓢꓰꓼ ꓢꓴ꓿ ꓮ ꓕꓯ ꓬꓲ ꓮꓽ ꓘꓶꓸ ꓓꓵꓽ ꓙ ꓟꓶ ꓡꓰꓳ꓿ ꓦ ꓡꓱ ꓢꓴ ꓡꓰ ꓕꓲ ꓣꓳ ꓟꓲ ꓑꓶꓸ ꓑꓶꓸ ꓡꓰ ꓫꓵꓽ ꓫꓵ ꓟꓽ ꓙꓳ ꓙꓳ ꓪꓴꓸ ꓡꓰ ꓫꓵꓽ ꓫꓵ꓿ ꓮ ꓕꓯ ꓠ ꓠꓬꓲ ꓡ ꓠꓴ ꓥ ꓠꓴ ꓪꓽ ꓦ ꓡꓱ ꓢꓴ ꓠꓬ ꓢꓰꓼ ꓡ ꓟ ꓔꓯ ꓟꓽ ꓙꓳ ꓟ ꓫꓵ ꓑꓶꓸ ꓓꓴ ꓥ ꓕꓱ ꓡꓱ ꓐꓯ ꓠꓴ ꓥ꓿ ꓮ ꓕꓯ ꓦ ꓡꓱ ꓢꓴ ꓐꓴ ꓡꓰ ꓒꓳꓹ ꓖꓶˍ ꓟ ꓠꓬ ꓥꓪ ꓠꓴꓽ ꓠꓬ ꓫꓵꓻ ꓐꓴ ꓠꓬ ꓬꓰ-ꓢꓴ ꓔꓯ ꓗꓪ ꓙꓰˍ ꓥꓪ ꓠꓴꓽ ꓟꓽ ꓙꓳ꓿ ꓬꓰ-ꓢꓴ ꓡꓰ ꓥꓪ ꓠꓴꓽ ꓔꓯ ꓬꓰ ꓙ꓿ ꓧꓪꓽ ꓗꓳ ꓓꓱ ꓫꓵꓻˍ ꓟꓲ ꓦ ꓠꓬꓲ ꓬꓰ-ꓢꓴ ꓔꓯ ꓗꓪ ꓙꓰˍ ꓕꓱ ꓡꓱ ꓒꓳꓹ ꓖꓶˍ ꓠꓴ ꓑꓶꓸ ꓑꓶꓸ ꓡꓰ ꓫꓵꓻˍ ꓟ ꓑꓶꓸ ꓓꓴ ꓟꓯꓼ ꓒ ꓖꓳ ꓟ ꓶ ꓕꓲ ꓠꓬꓲ ꓙꓳˍ ꓕꓯ ꓠꓬ ꓥꓪ ꓔꓯ ꓖꓶ ꓦ ꓡꓱ ꓢꓴ ꓐꓴ ꓕꓲ ꓪꓺꓼ ꓢꓰꓼ ꓡꓯ ꓕꓱ ꓡꓱ ꓐꓯ ꓠꓴ꓿ ꓣꓳ ꓟ ꓟꓯꓼ ꓠꓲꓹ ꓑꓯꓼ ꓕꓲ ꓜꓴ ꓟ ꓔꓯ ꓥꓪ ꓔꓯ ꓖꓶ ꓢꓰꓼ ꓔ ꓩꓴ ꓡꓰ ꓐꓱ ꓫꓬꓼ ꓠꓹ ꓥ꓿ ꓮ ꓟꓯꓼ ꓒ ꓕꓲ ꓜꓴ ꓢꓲꓽ ꓒ ꓐꓴ ꓡꓰ ꓬꓲ ꓔꓯ ꓬꓲ ꓠꓬꓲ ꓢ ꓠꓬꓲ ꓖꓶ ꓔ ꓙꓳ ꓬꓲ ꓙꓰ ꓕꓱ ꓡꓱ ꓐꓯ ꓫꓵꓽ ꓥ꓿ ꓐꓯ ꓠꓲꓹ ꓫꓵˍ ꓟ ꓠꓬ ꓠꓴ ꓘꓰꓹ ꓙꓬ ꓐꓱ ꓫꓬꓼ ꓠꓹ ꓥ꓿ ꓠꓴ ꓠꓬ ꓟꓯꓼ ꓒ ꓕꓲ ꓣꓳ ꓥꓪ ꓫꓬꓼ ꓠꓲ ꓘꓰꓹ ꓙꓬ ꓠꓴ ꓔꓯ ꓠꓬꓲ ꓟꓽ ꓢꓰꓼ ꓐꓯ ꓕꓲ ꓥꓳꓽ ꓟ ꓥ꓿ ꓮ ꓖꓶ ꓦꓲ ꓘꓴꓻ ꓛꓲ ꓕꓽ ꓬꓲ ꓢꓲ ꓟ ꓔꓯ ꓕꓱ ꓡꓱ ꓐꓯ ꓙꓳ ꓥ꓿ ꓮ ꓔꓯ ꓠꓬ ꓦ ꓡꓱ ꓢꓴ ꓐꓱ ꓕꓲ ꓪꓺꓼ ꓢꓰꓼ ꓠꓹ ꓟ ꓐꓯ ꓗꓷꓳ꓿ ꓢ ꓠꓬꓲ ꓖꓰ ꓐꓯ ꓠꓬꓲ ꓡꓳꓸ ꓫꓵꓽ ꓥ ꓕꓲ ꓐꓯ ꓟꓸ ꓖꓶ ꓙꓳ꓿ ꓮ ꓔꓯ ꓬꓲ ꓢꓲ ꓟ ꓠꓲ ꓐꓯ ꓓꓴ ꓠꓲ ꓑꓶꓸ ꓑꓶꓸ ꓬꓲ ꓕꓲ ꓐꓯ ꓙꓳ꓿ ꓙꓳ ꓟꓽ ꓛꓲ ꓑꓶꓸ ꓑꓶꓸ ꓬꓲ ꓕꓲ ꓡꓰ ꓐꓯ ꓙꓳ꓿ ꓮ ꓔꓯ ꓬꓲ ꓢꓲ ꓟ ꓐꓯ ꓠꓲꓹ ꓫꓵˍ ꓓꓴ ꓠꓲ ꓬꓰ-ꓢꓴ ꓐꓱ ꓶ ꓫꓵꓽˍ ꓟ ꓠꓬ ꓠꓴ ꓑꓶꓸ ꓥꓪ ꓖꓶ ꓦ ꓡꓱ ꓢꓴ ꓥ ꓕꓲ ꓐꓯ ꓠꓲꓹ ꓫꓵ ꓙꓳ꓿ ꓧꓶꓸ ꓕꓯ ꓡꓰ ꓦ ꓡꓱ ꓔꓬ ꓫꓵꓽ ꓬꓲ ꓢꓲ ꓟ ꓟ ꓠꓬ ꓗꓷ ꓘꓴꓽ ꓘꓴꓽ ꓠꓯ ꓠꓯ ꓦ ꓡꓱ ꓠ ꓔ ꓬꓲ ꓢꓲ ꓒꓽ ꓟ ꓢꓰꓼ ꓡ ꓥ ꓥ꓿ ꓦ ꓡꓱ ꓢꓴ ꓔꓯ ꓢꓰꓼ ꓢꓴ ꓠꓲ ꓢꓰꓼ ꓡ ꓥ ꓐꓯ ꓟꓽ ꓐꓯ ꓟꓸ ꓖꓶ꓿ ꓮ ꓡꓲ ꓟꓲ ꓖꓳ ꓕꓲ ꓠꓬꓲ ꓬꓲ ꓢꓲ ꓒꓽ ꓔꓯ ꓥꓪ ꓠꓬ ꓦ ꓡꓱ ꓢꓴ ꓥꓳ ꓐꓰ ꓗꓷ ꓟꓲ ꓟꓽ ꓐꓯ ꓖꓶ꓿ ꓑꓶꓸ ꓑꓶꓸ ꓡꓰ ꓬꓰ ꓕꓱ ꓡꓱ ꓐꓯ ꓖꓶˍ ꓥ꓿ ꓮ ꓕꓯ ꓡ ꓞꓳ ꓢꓰꓼ ꓢꓴ ꓣꓳ ꓟ ꓟꓯꓼ ꓕꓱ ꓕꓲ ꓣꓳ ꓔꓯˍ ꓟꓲ ꓦ ꓡꓱ ꓢꓴ ꓐꓰ ꓕꓲ ꓪꓽ ꓢꓰꓼ ꓗꓷꓳ꓿ ꓗꓸ ꓠꓯꓸ ꓢꓲ ꓟ ꓔꓯˍ ꓟꓲ ꓢꓰꓼ ꓗꓷ ꓢꓲ ꓕꓲ ꓖꓼ ꓔꓵ ꓖꓶ ꓔ ꓑ ꓕꓲ ꓗꓪ꓿ ꓖꓳ ꓡꓱ ꓠꓬꓲ ꓢꓲ-ꓟꓲ-ꓠ ꓗꓪ ꓦ ꓡꓱ ꓢꓴ ꓬꓰˍ ꓟ ꓠꓬ ꓙꓲ ꓣꓳˍ ꓫꓸ ꓙꓵˍ ꓟ ꓔꓳꓹ ꓜꓳꓽˍ ꓢꓯꓼ ꓟꓬ ꓖꓶ ꓠ ꓗꓹ꓿ ꓮꓽ ꓙꓵ ꓢꓴ ꓔꓯ ꓕꓱ ꓡꓱ ꓢꓰꓼ ꓗꓷ ꓟ ꓠꓬ ꓟꓽ ꓥ꓿ ꓕꓲ ꓖ ꓕꓲ ꓣꓳ ꓮ ꓕꓯ ꓢꓰꓼ ꓗꓷ ꓟ ꓗꓪ ꓑꓶꓸ ꓑꓶꓸ ꓕꓱ ꓡꓱ ꓫꓵꓻ ꓐꓷˍ ꓠꓬ ꓬꓰ-ꓢꓴ ꓔꓬ ꓗꓪ ꓛꓲˍ ꓥ ꓐꓯˍ ꓟ ꓥꓳ ꓡꓳꓸ ꓓꓴ ꓕꓱ ꓡꓱ ꓙꓳˍ ꓥ ꓥ꓿ ꓖꓳ ꓡꓱ ꓠꓬꓲ ꓢꓲ-ꓟꓲ-ꓠ ꓘꓴ ꓜꓲ ꓞꓳ ꓫꓸ ꓙꓵ ꓔꓬ ꓟ ꓡꓲ ꓫꓵꓽ ꓕꓱ ꓡꓱ ꓙꓳˍ ꓥ ꓥ꓿ ꓠꓬꓲꓽ ꓕꓱ ꓗꓴ ꓝꓲꓸ ꓗꓪ ꓥ ꓬꓲ ꓪꓴꓸ ꓕꓲ ꓫꓵꓽ ꓟ ꓠꓲ ꓣꓱꓽ ꓟꓽ ꓡꓳꓼ ꓕꓱ ꓡꓱ ꓐꓯ ꓫꓵꓽ ꓥ꓿ ꓣꓱꓽ ꓟꓽ ꓡꓳꓼ ꓟ ꓔꓯ ꓬꓰ-ꓢꓴ ꓢꓷꓸ ꓟꓽ ꓢꓷꓸ꓾ ꓢꓷꓸ꓿ ꓠꓬꓲꓸ ꓠꓬꓲ ꓣꓳ ꓣꓱꓽ ꓟꓽ ꓡꓳꓼ ꓢꓴ ꓙꓳ ꓟꓽ ꓙꓳ꓾ ꓙꓳ꓿ ꓬꓰ-ꓢꓴ ꓢꓷꓸ ꓟꓽ ꓢꓷꓸ꓾ ꓢꓷꓸ ꓥ꓿ ꓕꓲ ꓣꓳ ꓡꓰ ꓕꓲ ꓣꓳ ꓣꓱꓽ ꓟꓽ ꓡꓳꓼ ꓔꓬ ꓟ ꓔꓯ ꓬꓰ-ꓢꓴ ꓢꓷꓸ꓿ ꓢꓲ-ꓟꓲ-ꓠ ꓗꓪ ꓟ ꓘꓴ ꓜꓲ ꓞꓳ ꓣꓱꓽ ꓟꓽ ꓡꓳꓼ ꓟ ꓔꓯ ꓬꓰ-ꓢꓴ ꓢꓷꓸ ꓟ ꓡꓰ ꓐꓰ ꓠꓬꓲꓸ ꓠꓬꓲ ꓣꓳ ꓣꓱꓽ ꓟꓽ ꓡꓳꓼ ꓟ ꓔꓯˍ ꓟꓲ ꓬꓰ-ꓢꓴ ꓢꓷꓸ ꓥ꓿ ꓣꓱꓽ ꓟꓽ ꓡꓳꓼ ꓢꓴ ꓔꓯ ꓖꓶ ꓢꓴ ꓠꓬꓲ ꓙ ꓡꓳꓸ ꓙ ꓢꓴ ꓠꓬ ꓬꓰ-ꓢꓴ ꓥ꓿ ꓖꓳ ꓡꓱ ꓠꓬꓲ ꓧꓪꓽ ꓖꓳ ꓓꓱꓽ ꓗꓪ ꓣꓱꓽ ꓟꓽ ꓡꓳꓼˍ ꓟꓲ ꓠꓲꓹ ꓟ ꓣꓳ ꓓꓴ ꓟꓽ ꓥ꓿ ꓠꓬꓲ ꓕꓱ ꓗꓴ ꓝꓲꓸ ꓗꓪ ꓔꓱꓹ ꓠꓬꓲ ꓕꓯ ꓦ ꓗꓪ ꓠꓬ ꓞꓳ ꓐꓳ ꓥ ꓕꓱ ꓡꓱ ꓐꓯ ꓫꓵ꓿ ꓧꓪꓽ ꓖꓳ ꓓꓱꓽ ꓗꓪ ꓟꓽ ꓡꓳꓼˍ ꓟꓲ ꓦ ꓗꓪ ꓠꓬ ꓞꓳ ꓐꓳ ꓒꓬꓱꓼ ꓡ ꓥ꓿ ꓮꓸ ꓫꓵ ꓑꓶꓸ ꓓꓴ ꓕꓱ ꓡꓱ ꓐꓯˍ꓾ ꓙꓳˍ ꓟ ꓥ ꓔ ꓑꓳꓸ ꓬꓲ ꓢꓲ ꓒꓽ ꓠꓬ ꓟꓽ ꓥ꓿ ꓬꓰ-ꓢꓴ ꓧꓪꓽ ꓖꓳ ꓓꓱꓽ ꓗꓪ ꓫꓸ ꓔꓬ ꓟꓲ ꓬꓰ-ꓢꓴ ꓟꓶ ꓡꓰ ꓕꓯ ꓬꓰ-ꓢꓴ ꓙꓳˍ ꓟ ꓟꓶˍ ꓟꓽ ꓟꓶˍ꓾ ꓮꓽ ꓙꓵ ꓟꓶˍ ꓫꓵ꓿ ꓬꓰ-ꓢꓴ ꓡꓰ ꓣꓳ ꓔꓯ ꓡꓯꓼ ꓪ ꓖꓶ ꓓꓴ ꓥ꓾ ꓠꓲꓹ ꓫꓬꓸ ꓖꓶ ꓓꓴ ꓥ ꓕꓱ ꓡꓱ ꓐꓯˍ ꓫꓵ꓿ ꓣꓳ ꓬꓰ-ꓢꓴ ꓔꓯ ꓟꓶ ꓡꓰ ꓐꓷˍ ꓠꓬ ꓬꓰ-ꓢꓴ ꓙꓳˍ ꓟ ꓟꓲ ꓣꓳ ꓔꓯ ꓖꓶ ꓡ ꓥꓳ꓿ ꓦ ꓕꓲ ꓒꓳꓹ ꓗꓪ ꓠꓬ ꓐꓳ ꓢꓴ ꓒꓬꓱꓼ ꓡ ꓥ ꓕꓱ ꓡꓱ ꓐꓯˍ ꓫꓵ ꓥ꓿ ꓖꓳ ꓡꓱ ꓠꓬꓲ ꓬꓰ-ꓢꓴ ꓡꓰ ꓠꓲꓹ ꓗꓴ ꓖꓶˍ ꓥ꓾ ꓫꓸ ꓙꓵˍ ꓟ ꓜꓲꓼ ꓕꓱ ꓡꓱ ꓐꓯˍ ꓫꓵ ꓥ꓿ ꓠꓬꓲ ꓫꓵꓻ ꓕꓲ ꓫꓵꓽ ꓢꓲ-ꓟꓲ-ꓠ ꓢꓴ ꓫꓸ ꓙꓵ ꓔꓬ ꓟ ꓠꓬꓲ ꓫꓵꓻ ꓕꓲ ꓫꓵꓽ ꓠꓬ ꓥꓶ ꓘꓶꓽ ꓫꓸ ꓕꓱˍ ꓟ꓾ ꓥꓶ ꓘꓶꓽ ꓫꓸ ꓕꓱˍ ꓐꓯ ꓕꓽ ꓢꓷꓸˍ ꓥ꓿ ꓣꓳ ꓔꓯ ꓢꓴ ꓡꓰ ꓮꓽ ꓔꓳ ꓔꓳ ꓟꓽ ꓙꓲ ꓘꓶꓽ ꓫꓸ ꓕꓱ ꓡ ꓫꓵꓽ꓾ ꓔꓳꓹ ꓘꓶꓽ ꓫꓸ ꓕꓱ ꓡ ꓫꓵꓽ꓾ ꓠꓲꓹ ꓜꓳ ꓘꓶꓽ ꓫꓸ ꓕꓱ ꓡ ꓫꓵꓽ꓾ ꓡ ꓞꓳ ꓕꓲ ꓣꓳ ꓔꓯ ꓠꓬ ꓓꓶꓽ ꓠꓬꓲ ꓔꓲꓸ ꓠꓬꓲ ꓬꓰ ꓗꓷ ꓕꓯ ꓕꓲ ꓝꓲꓸ ꓠꓬ ꓓꓻ ꓡꓰ ꓣꓳ꓿ ꓠꓯ ꓞꓲꓼ ꓟꓲ ꓢꓲ ꓖꓶ ꓓꓻ ꓡꓰ ꓓ꓾ ꓠꓯ ꓞꓲꓼ ꓤ ꓢ ꓟꓲ ꓓꓻ ꓡꓰ ꓓ꓾ ꓕꓲ ꓗ ꓕꓲ ꓫꓵꓽ ꓠꓬ ꓠꓯ ꓞꓲꓼ ꓟꓽ ꓟꓲ ꓡꓰ ꓓꓻ ꓡꓰ ꓓ꓿ ꓬꓲ ꓠꓽ ꓓꓴ ꓓꓴ ꓡ ꓕꓯ ꓥ꓿ ꓖꓳ ꓡꓱ ꓟꓲ ꓓꓻ ꓡꓰ ꓟꓽ ꓓ ꓟ ꓕꓲ ꓫꓵꓽ ꓙꓳˍ ꓙꓳ꓿ ꓮꓸ ꓫꓵ ꓥ꓾ ꓢꓴ ꓡꓰ ꓣꓳ ꓔꓯ ꓟꓽ ꓙꓲˍ ꓟ ꓠꓲꓹ ꓟ ꓗꓷ ꓫꓸ ꓡꓰ ꓝꓲ ꓠ ꓥꓶˍ ꓟ ꓘꓶꓽ ꓙꓲˍ ꓟ ꓬꓰ ꓔꓯ ꓗꓷ ꓟꓽ ꓙꓲˍ ꓟ ꓣꓳ ꓔꓯ ꓕꓱ ꓡꓱ ꓫꓸ ꓕꓱ ꓡ ꓕꓯ ꓠꓬ ꓠꓲꓹ ꓟ ꓗꓪ ꓠꓻ ꓡꓰˍ ꓠꓴ꓿ ꓠꓲꓹ ꓟ ꓠꓻ ꓡꓰ ꓕꓯ ꓠꓬ ꓠꓯ ꓞꓲꓼ ꓤ ꓡꓰ ꓟꓽ ꓓ꓾ ꓠꓲꓹ ꓟ ꓫꓸ꓾ ꓠꓲꓹ ꓟ ꓘꓶꓻ ꓡꓶꓽ ꓕꓱ ꓡꓱ ꓗꓹ ꓙꓳ꓿ ꓖꓳ ꓡꓱ ꓠꓬꓲ ꓢꓲ-ꓟꓲ-ꓠ ꓗꓪ ꓟ ꓦ ꓡꓱ ꓢꓴ ꓐꓴ ꓔꓯ ꓠꓬ ꓢꓴ ꓡꓰ ꓟꓽ ꓙꓲˍ ꓟ ꓘꓶꓽ ꓕꓱ꓾ ꓔꓳꓹ ꓘꓶꓽ ꓕꓱ꓾ ꓟꓽ ꓚꓰꓼ ꓥꓳꓽ ꓕꓱ꓾ ꓕꓱ ꓡꓱ ꓬꓰˍ ꓟ ꓑꓶꓸ ꓓꓴ ꓠꓲꓹ ꓟ ꓗꓪ ꓠꓲꓹ ꓫꓸ ꓟꓬ ꓫꓸ ꓓꓴ ꓙꓳˍ ꓥ ꓓꓴ꓿ ꓟꓽ ꓙꓲ ꓘꓶꓽ ꓕꓱ ꓟ ꓠꓬ ꓓꓳꓼ ꓡꓰ ꓐꓰ ꓗꓹ ꓥ ꓓꓴ ꓥ꓿ ꓬ-ꓗꓴ ꓕꓳ ꓗꓪ ꓐꓯ ꓠꓬ ꓡ ꓛꓱ ꓠꓬ ꓧꓶꓸ ꓤ ꓥ ꓓꓴ꓿ ꓖꓳ ꓡꓱ ꓟꓲ ꓢꓲ ꓠꓯ ꓓꓽ ꓟ ꓔꓯ ꓐꓬ ꓡꓰ ꓝꓲˍ ꓟ ꓔꓳꓸ ꓡꓰ ꓐꓰ ꓗꓹ ꓥ꓿ ꓓꓳꓼ ꓐꓲ ꓞꓹ ꓥ ꓐꓯ ꓫꓵꓽ ꓥ꓿ ꓖꓳ ꓠꓬꓲ ꓡ ꓛꓱ ꓕꓱ ꓟ ꓠꓬ ꓙꓲˍ ꓟ ꓕꓱ ꓠꓬ ꓙꓲˍ ꓟ ꓓꓳ ꓡ꓾ ꓥꓶˍ ꓟ ꓕꓱ ꓠꓬ ꓥꓶˍ ꓟ ꓓꓳ ꓡ꓿ ꓛꓳꓽ ꓒꓯꓹ ꓔꓯ ꓪꓴꓽ ꓤ꓾ ꓛꓳꓽ ꓒꓯꓹ ꓔꓯ ꓟꓶꓽ ꓬꓲ ꓝꓲˍ ꓟ ꓶꓻ ꓡ ꓛꓱ ꓟꓷꓽ ꓠꓷꓹ ꓕꓲ ꓟ ꓡ ꓛꓱ ꓕꓲ ꓟ ꓥ꓿ ꓖꓳ ꓡꓱ ꓠꓬꓲ ꓦ ꓡꓱ ꓢꓴ ꓐꓴ ꓔꓯ ꓣꓳ ꓔ ꓡ ꓞꓳ ꓐꓴ ꓡꓰ ꓔꓳꓹ ꓘꓶꓽ ꓕꓱ ꓡꓱ ꓕꓱ ꓟꓽ ꓙꓲ ꓓꓳꓽ ꓚ ꓒꓬꓱ ꓕꓱ ꓡꓱ ꓬꓰˍ ꓟ ꓔꓯ ꓬꓰ-ꓢꓴ ꓟꓽ ꓗꓹ ꓛꓲ꓿ ꓠꓬꓲꓸ ꓠꓬꓲ ꓣꓳ ꓔꓯˍ ꓟꓲ ꓕꓱ ꓡꓱ ꓬꓰ ꓢꓴ ꓙꓳˍ ꓥꓳ꓿ ꓟꓽ ꓗꓹ ꓛꓲ꓾ ꓣꓳˍ ꓟꓲ ꓟꓽ ꓗꓹ ꓛꓲ꓿ ꓖꓳ ꓡꓱ ꓟꓲ ꓕꓱ ꓡꓱ ꓬꓰ ꓢꓴ ꓙꓳˍ ꓡ ꓐꓯ ꓥ ꓟꓲ ꓮꓽ ꓟ ꓔꓯ ꓣꓴ ꓔ ꓠ ꓗꓹ꓾ ꓬꓰ-ꓢꓴ ꓔꓯ ꓣꓴ ꓔ ꓠ ꓗꓹ ꓥ꓿ ꓬ-ꓗꓴ 3 ꓕꓱ 8 ꓝꓲꓸ ꓗꓪ ꓐꓯˍ ꓕꓯ ꓡ ꓛꓱ ꓔꓯ ꓙꓲꓽ ꓐ ꓡ ꓢꓴ ꓟꓽ ꓙꓳ ꓠꓬꓲ ꓥ꓿ ꓥꓶꓻ ꓘꓶꓽ ꓫꓸ ꓕꓱˍ ꓟ ꓓꓳꓼ ꓐꓲ ꓞꓹ ꓥ ꓕꓱ ꓡꓱ ꓐꓯˍ ꓥ꓿ ꓮ ꓕꓯ ꓣꓳ ꓔꓯ ꓥꓶꓻ ꓘꓶꓽ ꓫꓸ ꓕꓱ ꓢꓴ ꓕꓱ ꓟ ꓔꓯ ꓬꓰ-ꓢꓴ ꓢꓷꓸ ꓟꓽ ꓢꓷꓸ꓾ ꓢꓷꓸ ꓥ꓿ ꓦ ꓡꓱ ꓢꓴ ꓕꓲ ꓣꓳ ꓡꓰ ꓕꓲ ꓣꓳ ꓔꓯ ꓢꓴ ꓡꓰ ꓟꓽ ꓙꓲˍ ꓟ ꓘꓶꓽ ꓫꓸ ꓕꓱˍ ꓟ ꓙꓰ ꓬꓰ-ꓢꓴ ꓢꓷꓸ ꓥ꓿ 10 ꓝꓲꓸ ꓗꓪ꓾ 2 ꓕꓱ 10 ꓝꓲꓸ ꓗꓪ ꓥꓶꓻ ꓘꓶꓽ ꓫꓸ ꓕꓱˍ ꓟ ꓕꓱ ꓟ ꓠꓬ ꓥꓶˍ ꓟ ꓖꓳ ꓕꓲ ꓣꓳ ꓗꓪ ꓐꓰ ꓡꓻ ꓥ ꓕꓱ ꓡꓱ ꓐꓯ ꓔ ꓥ꓿ ꓥꓶˍ ꓟ ꓖꓳ ꓕꓲ ꓣꓳ ꓐꓯ ꓟ ꓫꓵꓽ ꓔꓯ ꓐꓯ ꓔꓬ꓾ ꓠꓲꓽ ꓢ-ꓓꓯ ꓕꓱ ꓟ ꓔꓯ ꓐꓯ ꓥ꓿ ꓠꓬꓲꓸ ꓠꓬꓲ ꓣꓳ ꓦ ꓡꓱ ꓢꓴ ꓐꓴ ꓥꓶˍ ꓟ ꓘꓶꓽ ꓫꓸ ꓕꓱ ꓛꓳꓽ ꓑꓯꓹ ꓔꓯ ꓠꓻ ꓡꓰ ꓝꓲˍ ꓟ ꓘꓶꓽ ꓫꓸ ꓕꓱˍ ꓠꓬ ꓮꓽ ꓟ ꓐꓱ ꓶ ꓟꓲꓽ ꓬꓰ ꓔꓬ ꓫꓵꓽ ꓥ꓿ ꓢ-ꓓꓯ ꓟꓬꓱꓽ ꓬꓰ ꓔꓬ ꓥ꓿ ꓦ ꓡꓱ ꓢꓴ ꓥ ꓢꓲ ꓢ-ꓓꓯ ꓟꓬꓱꓽ ꓬꓰ ꓔꓬ ꓟ ꓮꓽ ꓟꓬꓹ ꓙꓳ ꓥ꓿ ꓣꓳ ꓠꓬ ꓙꓲˍ ꓟ ꓬꓰ ꓔꓬ ꓓꓵꓽ ꓙˍ ꓟꓲ ꓣꓳ ꓫꓸ ꓕꓱ ꓔꓬ ꓟ ꓥꓶˍ ꓟ ꓗꓷ ꓡꓰ ꓐꓷˍ ꓠꓬ ꓛꓳꓽ ꓑꓯꓹ ꓔꓯ ꓠꓻ ꓡꓰ ꓝꓲˍ ꓟ ꓡꓰ ꓕꓱ ꓔꓬ ꓐꓷˍ ꓠꓬ ꓢ-ꓓꓯ ꓟꓬꓱꓽ ꓬꓰ ꓢꓴ ꓥ꓿ ꓢ-ꓓꓯ ꓕꓱ ꓟ ꓔꓯ ꓚꓰ ꓥꓳꓽ ꓗꓪ ꓠꓬ ꓓꓲ-ꓬ-ꓐ-ꓡꓳ-ꓢ ꓕꓱ ꓡꓱ ꓐꓯ ꓔ ꓥ꓿ ꓓꓲ-ꓬ-ꓐ-ꓡꓳ-ꓢ ꓣꓳ ꓥꓳꓽ ꓗꓪ ꓠꓬ ꓥꓶˍ ꓟ ꓖꓳ ꓕꓲ ꓣꓳ ꓕꓱ ꓡꓱ ꓐꓯ ꓔ ꓥꓳ ꓥ꓿ ꓬꓲ ꓟꓸ ꓟꓲꓽ ꓠꓬ ꓮ ꓡꓲ ꓙꓳˍ꓾ ꓥꓶˍ ꓟ ꓖꓳ ꓕꓲ ꓣꓳ ꓐꓯ ꓕꓽ ꓮ ꓡꓲ ꓐꓯ ꓫꓵꓽ ꓥ꓿ ꓥꓶ ꓘꓶꓽ ꓫꓸ ꓕꓱ ꓢꓴ ꓕꓱ ꓡꓱ ꓐꓯ ꓫꓵꓽ ꓥ ꓥ꓿ ꓬꓲ ꓫꓸ ꓕꓱ ꓓꓳ ꓡ ꓟ ꓙꓵꓹ ꓫꓵꓽ ꓘꓶꓽ ꓟꓽ ꓥ꓿ ꓥꓶˍ ꓟ ꓘꓶꓽ ꓕꓱ ꓡꓱ ꓫꓸ ꓕꓱˍ ꓝꓮꓲ ꓠꓬ ꓓꓲ ꓢꓴ ꓕꓱ ꓡꓱ ꓐꓯ ꓫꓵꓽ ꓥ ꓥ꓿ ꓬꓳ-ꓐꓲ ꓔꓯ ꓪꓴ-ꓢ ꓟꓲꓽ ꓙꓬ ꓗꓪ ꓓꓲ ꓢꓴ ꓟꓽ ꓥ꓿ ꓢ-ꓓꓯ꓿ ꓠꓬꓲꓸ ꓠꓬꓲ ꓣꓳ ꓦ ꓡꓱ ꓢꓴ ꓐꓴ ꓔꓯ ꓓꓲ ꓢꓴ ꓟꓽ ꓥ꓿ ꓢ-ꓓꓯ꓿ ꓖꓳ ꓡꓱ ꓥ ꓠꓬ ꓣꓳ ꓓꓲ ꓘꓶꓽ ꓫꓸ ꓕꓱ ꓔꓬ ꓐꓷˍ ꓠꓬ ꓦ ꓡꓱ ꓢꓴ ꓐꓴ ꓔꓯ ꓠꓻ ꓡꓰ ꓝꓲˍ ꓟ ꓘꓶꓽ ꓫꓸ ꓕꓱ ꓔꓬ ꓐꓷˍ ꓠꓬ ꓮꓽ ꓟ ꓔꓯ ꓣꓱꓽ ꓙ ꓥ꓿ ꓢ-ꓓꓯ ꓣꓱꓽ ꓙ ꓥ꓿ ꓖꓳ ꓡꓱ ꓠꓬꓲ ꓣꓳ ꓧꓪꓸ ꓛꓲ ꓣꓳ ꓫꓸ ꓕꓱˍ ꓟ ꓠꓬ ꓦ ꓡꓱ ꓢꓴ ꓛꓳꓽ ꓒꓯꓹ ꓔꓯ ꓠꓻ ꓡꓰ ꓝꓲˍ ꓟ ꓕꓱ ꓓꓴ ꓟꓽ ꓥ ꓥ꓿ 10 ꓝꓲꓸ ꓗꓪ ꓥ꓾ 2 ꓕꓱ 10 ꓝꓲꓸ ꓗꓪ ꓣꓳ ꓡꓲ ꓢꓴ ꓕꓳ ꓶ ꓗꓪ ꓠꓬ ꓢ-ꓓꓯ ꓕꓱ ꓡꓱ ꓐꓯ ꓔ ꓥ꓿ ꓚꓰ ꓥꓳꓽ ꓗꓪ ꓠꓬ ꓥꓶˍ ꓟ ꓖꓳ ꓕꓲ ꓣꓳ ꓓꓲ-ꓬ-ꓐ-ꓡꓳ-ꓢ ꓕꓱ ꓡꓱ ꓐꓯˍ ꓥ ꓥ꓿ 9 ꓝꓲꓸ ꓗꓪ꓾ 2 ꓕꓱ 9 ꓝꓲꓸ ꓗꓪ ꓥ꓾ ꓢ-ꓓꓯ ꓕꓱ ꓟ ꓔꓯ ꓚꓰ ꓥꓳꓽ ꓗꓪ ꓠꓬ ꓢ-ꓔ-ꓠꓸ-ꓢ ꓕꓱ ꓡꓱ ꓐꓯ ꓔ ꓥ꓿ ꓢ-ꓔ-ꓠꓸ-ꓢ ꓐꓯˍ ꓕꓯ ꓘꓪꓽ ꓒꓴ ꓥꓪ ꓢ-ꓔ ꓐꓯˍ ꓟ ꓕꓱ ꓗꓪ ꓙꓳ ꓓꓳ ꓡ ꓥ꓿ ꓕꓯ ꓒ ꓖꓶ ꓢ-ꓔ ꓕꓱ ꓡꓱ ꓐꓯ ꓔꓬ ꓥꓳ ꓥ꓿ ꓣꓳ ꓠꓬ ꓢ-ꓓꓯ ꓕꓱ ꓡꓱ ꓐꓯˍ ꓟ ꓥꓳ ꓥ꓿ ꓮꓸ ꓫꓵ ꓟꓸ ꓟꓲ ꓙꓳˍ꓾ ꓢ-ꓓꓯ ꓐꓯˍ ꓟ ꓮꓸ ꓫꓵ ꓟꓸ ꓟꓲ ꓙꓳˍ꓿ ꓥꓶˍ ꓟ ꓖꓳ ꓕꓲ ꓣꓳ ꓐꓯˍ ꓟ ꓠꓬ ꓓꓲ ꓢꓴ ꓥꓶ ꓘꓶꓽ ꓫꓸ ꓕꓱ ꓢꓴ ꓐꓯ ꓗꓷ ꓥ꓿ ꓢ-ꓓꓯ ꓐꓯ ꓕꓯ ꓮꓸ ꓫꓵ ꓟꓸ ꓟꓲ ꓙꓳˍ꓿ ꓢ-ꓓꓯ ꓐꓯˍ ꓟ ꓠꓬ ꓔꓳꓹ ꓢꓴ ꓛꓴꓽ ꓙꓳ ꓢꓴ ꓕꓱ ꓟ ꓔꓯ ꓐꓯˍ ꓥ ꓥ꓿ ꓙ ꓖꓴ ꓗꓪ ꓗꓽ ꓢꓴ꓾ ꓙ ꓖꓴ ꓗꓪ ꓗꓽ ꓢꓴ ꓠꓬ ꓧꓶꓽ ꓚꓱꓸ ꓓꓶꓽ ꓒ ꓔꓯ ꓐꓯˍ ꓥ꓿ ꓧꓶꓽ ꓚꓱꓸ ꓓꓶꓽ ꓐꓯ ꓕꓯ ꓢꓷꓸˍ ꓥ꓿ ꓞꓳ ꓘꓴꓽ ꓘꓴꓽ ꓤ ꓢꓴ ꓛꓬꓽ ꓤ ꓢꓴ ꓢ-ꓓꓯ ꓐꓯˍ ꓟ ꓬꓲ ꓟꓸ ꓟꓲ ꓖꓳ ꓡꓱ ꓙꓳˍ ꓥ꓿ ꓖꓳ ꓡꓱ ꓠꓬꓲ ꓦ ꓡꓱ ꓢꓴ ꓥ ꓢꓲ ꓠꓬꓲ ꓦ ꓡꓱ ꓢꓴ ꓔꓯ ꓔꓳꓹˍ ꓟ ꓗꓷ ꓫꓸ ꓕꓱ ꓕꓱ ꓡꓱ ꓬꓰ ꓔꓬ ꓐꓷˍ ꓠꓬ ꓮꓽ ꓟ ꓔꓯ ꓣꓱꓽ ꓙ ꓔꓬ꓾ ꓢ-ꓓꓯ ꓔꓯ ꓣꓱꓽ ꓙ ꓔꓬ ꓥꓳ꓿ ꓣꓳ ꓠꓬ ꓪꓴ-ꓢ ꓔꓯ ꓣꓱꓽ ꓙ ꓔꓬ ꓓꓵꓽ ꓙˍ ꓟꓲ ꓦ ꓡꓱ ꓢꓴ ꓔꓯ ꓔꓳꓹ ꓢꓴ ꓟꓲꓽ ꓬꓰ ꓔꓬ ꓐꓷˍ ꓠꓬ ꓦ ꓡꓱ ꓢꓴ ꓛꓳꓽ ꓦ ꓡꓱ ꓢꓴ ꓔꓳꓹ ꓡꓯꓽ ꓘꓳ ꓔꓬ ꓐꓷˍ ꓠꓬ ꓢ-ꓓꓯ ꓟꓯꓼ ꓒꓬꓱꓼ ꓡ ꓥ ꓥ꓿ ꓢ-ꓓꓯ ꓔꓯ ꓠꓬ ꓬꓳ-ꓦ ꓕꓳ ꓶ 8 ꓕꓱ 44 ꓝꓲ ꓗꓪ ꓞꓳ ꓤ ꓢꓰꓼ ꓢꓴ ꓗꓶꓸ ꓒ ꓗꓶꓸ ꓢꓴ ꓐꓹ ꓐ ꓕꓱ ꓡꓱ ꓐꓯˍ ꓥ ꓥ꓿ ꓖꓳ ꓡꓱ ꓠꓬꓲ ꓞꓳ ꓤ ꓢꓰꓼˍ ꓟ ꓗꓶꓸˍ ꓟ ꓕꓱ ꓟ ꓠꓬ ꓥꓶ ꓘꓶꓽ ꓗꓪ ꓚꓳ ꓓꓳ ꓡ ꓥ ꓥ꓿ ꓥꓶˍ ꓟ ꓟꓬꓱꓽ ꓗꓪ ꓚꓳ ꓓꓳ ꓡ ꓫꓵꓽ ꓥ꓿ ꓮ ꓟꓶ ꓢꓲ-ꓟꓲ-ꓠ ꓗꓪ ꓟ ꓦ ꓡꓱ ꓢꓴ ꓐꓴ ꓔꓯ ꓕꓱ ꓡꓱ ꓬꓰ ꓖꓶˍ ꓟ ꓠꓬ ꓥꓶˍ ꓟ ꓟꓬꓱꓽ ꓥ ꓥ꓿ ꓬꓴ-ꓔ ꓡ ꓞꓳ ꓐꓴ ꓬꓲ ꓪꓽ ꓠꓬ ꓪꓴ-ꓢ ꓔꓯ ꓦ ꓡꓱ ꓔꓬ ꓪꓴ-ꓢ ꓟꓬꓱꓽ ꓬꓰ ꓔꓬ ꓓꓵꓽ ꓙˍ ꓟꓲ ꓪꓴ-ꓢ ꓔꓯ ꓔꓳꓹˍ ꓟ ꓟꓬꓱꓽ ꓢ-ꓓꓯ ꓔꓯ ꓣꓱꓽ ꓙ ꓔꓬ ꓟ ꓟꓬꓱꓽ ꓕꓱ ꓡꓱ ꓬꓰ ꓔꓬ ꓥ ꓥ꓿ ꓡꓯꓼ ꓟꓲ ꓬꓰ-ꓢꓴ ꓡꓰ ꓐꓯ ꓠꓬ ꓕꓽ ꓙꓳ ꓙꓳ ꓥ꓿ ꓔꓳꓹ ꓢꓴ ꓙꓳˍ ꓟ ꓔꓯ ꓕꓽ ꓙꓳ ꓕꓱ ꓡꓱ ꓐꓯ ꓫꓵꓽ ꓥ꓿ ꓜꓲꓽ ꓔ ꓕꓱ ꓡꓱ ꓐꓯˍ ꓥ꓿ ꓢꓴ ꓡꓰ ꓣꓳ ꓔꓯ ꓟꓽ ꓙꓲˍ ꓟ ꓕꓱ ꓡ ꓕꓯ ꓕꓲ ꓘꓶꓽ ꓕꓱ ꓠꓬ ꓣꓳ ꓢ ꓡꓲ ꓘꓶꓽ ꓕꓱ ꓩꓴ ꓗꓷ ꓠꓬ ꓜꓲꓽ ꓔ ꓫꓵꓽ ꓥ ꓟꓽ ꓥ꓿ ꓟꓽ ꓥ꓿ ꓦ ꓡꓱ ꓢꓴ ꓫꓱꓹ ꓟꓽ ꓥ ꓕꓱ ꓟ ꓜꓲꓽ ꓔ ꓐꓯ ꓕꓯ ꓢꓴ ꓮ ꓡꓲ ꓐꓯˍ ꓟꓲ ꓐꓯ ꓔꓬ ꓝꓲ ꓣꓳ ꓙꓲˍ ꓟ ꓬꓰ ꓔꓬ ꓟ ꓑꓶꓸ ꓓꓴ ꓢꓴ ꓔꓳꓹ ꓘꓶꓽ ꓫꓸ ꓕꓱˍ ꓕꓯ ꓟꓽ ꓪꓴꓸ ꓔꓬ ꓗꓷ ꓫꓵꓽ ꓥꓳ ꓥ꓿ ꓜꓲꓽ ꓗꓷ ꓔ꓿ ꓢ ꓫꓵꓽ ꓕꓲ ꓫꓵꓽ ꓪꓽ ꓫꓸ ꓙꓵ ꓔꓬ ꓟ ꓢ ꓫꓵꓽ ꓕꓲ ꓫꓵꓽ ꓠꓬ ꓐꓱ ꓓꓴꓽ ꓗꓪ ꓐꓱˍ ꓟ ꓥ꓿ ꓕꓳ ꓦꓲ ꓗꓪ ꓔꓬ ꓪˍ ꓟ ꓔꓯ ꓐꓯ ꓫꓵꓽ ꓥꓳ ꓥ꓿ ꓦ ꓡꓱ ꓢꓴ ꓬꓰ ꓔꓬ ꓢꓲ ꓠꓬꓲ ꓢꓴ ꓡꓰ ꓣꓳ ꓔꓯ ꓟꓽ ꓙꓲˍ ꓟ ꓬꓰ ꓡ ꓟ ꓑꓶꓸ ꓓꓴ ꓕꓳ ꓦꓲ ꓗꓪ ꓔꓬ ꓠ ꓗꓷ ꓡꓰˍ ꓟ ꓕꓱ ꓟ ꓔꓯ ꓐꓯˍ ꓥꓳ꓿ ꓐꓱ ꓓꓴꓽ ꓗꓪ ꓔꓬ ꓠꓹ ꓟꓲ ꓗꓷ ꓡꓰˍ ꓥꓳ꓿ ꓕꓱ ꓡꓱ ꓐꓯ ꓫꓵꓽ ꓥ꓿ ꓝꓲ ꓓꓴ ꓐꓴˍ ꓟꓲ ꓕꓱ ꓡꓱ ꓔꓬ ꓗꓷꓳ꓿ ꓖꓳ ꓡꓱ ꓟꓲ ꓟꓶ ꓫꓵ ꓫꓵ ꓠꓬ ꓟꓽ ꓥ ꓐꓯ ꓫꓵꓽ ꓥ꓿ ꓕꓲ ꓝꓲꓸˍ ꓡꓰ ꓥ꓿ ꓮꓽ ꓙꓵ ꓢꓴ ꓐꓱ ꓓꓴꓽ ꓗꓪ ꓖꓬ ꓟ ꓶ ꓟꓽ ꓥ꓿ ꓕꓲ ꓖ ꓕꓲ ꓣꓳˍ ꓡꓰ ꓥꓳ꓿ ꓐꓱ ꓓꓴꓽ ꓗꓪ ꓙꓰˍ ꓟꓲ ꓜꓲꓽ ꓔ ꓕꓱ ꓡꓱ ꓐꓯ ꓫꓵꓽ ꓥ ꓥ꓿ ꓦ ꓡꓱ ꓢꓴ ꓔꓯ ꓢꓴ ꓡꓰ ꓔꓳ ꓔꓳ ꓬꓰ ꓡ ꓕꓯ ꓫꓸ ꓕꓱ ꓡ ꓕꓯ ꓜꓲꓽ ꓔ꓿ ꓐꓱ ꓓꓴꓽ ꓗꓪ ꓐꓱ ꓩꓴ ꓡ ꓟꓲ ꓜꓲꓽ ꓔ ꓕꓱ ꓡꓱ ꓐꓯ ꓫꓵꓽ ꓥ ꓥ꓿ ꓡꓲ ꓫꓵꓽ ꓕꓲ ꓫꓵꓽ ꓗꓪ ꓠꓬ ꓫꓵꓻˍ ꓟ ꓕꓱ ꓡꓱ ꓐꓯˍ ꓥ꓿ ꓮꓽ ꓢꓳ ꓕꓯ ꓣꓳ ꓐꓯ ꓖꓴ ꓮꓽ ꓟ ꓫꓵꓻ ꓗꓷ ꓪ꓿ ꓟꓸ ꓒ ꓒꓳ-ꓡꓲ-ꓘꓷ ꓥ꓿ ꓢꓲ-ꓟꓲ-ꓠ ꓟꓸ ꓒ ꓫꓵꓻ ꓗꓷꓳ꓿ ꓬꓰ-ꓢꓴ ꓐꓱ ꓶ ꓥꓳ꓿ ꓟꓲ ꓠꓯ ꓗꓪ ꓫꓵꓻ ꓗꓷˍ ꓟꓲ ꓟꓴꓽ ꓗꓪ ꓗꓪ ꓠꓬ ꓢꓯꓼ ꓟꓬ ꓟꓶˍ ꓥ ꓥ꓿ ꓟꓶꓽ ꓣꓳ ꓫꓵꓽ ꓟꓽ ꓥ꓾ ꓬꓰ-ꓢꓴ ꓔꓬ ꓗꓪ ꓙꓰ ꓗꓷꓳ꓿ ꓖꓳ ꓡꓱ ꓠꓬꓲ ꓫꓵꓻ ꓠ ꓗꓷ ꓡꓰˍ ꓟꓲ ꓜꓲꓽ ꓔ ꓬꓰ-ꓢꓴ ꓐꓰ ꓕꓲ ꓪꓺꓼ ꓔꓬ ꓥꓳ ꓕꓱ ꓡꓱ ꓐꓯ ꓫꓵꓽ ꓥ ꓥ꓿ ꓫꓸ ꓙꓵ ꓠꓹ ꓟ ꓪꓴꓸ ꓘꓶꓽ ꓮ ꓟꓶ ꓕꓲ ꓘꓶꓽ ꓐꓯ ꓙꓰˍ ꓟ ꓥ꓿ ꓫꓸ ꓙꓵ ꓠꓹ ꓟ ꓪꓴꓸ ꓘꓶꓽ ꓦ ꓡꓱ ꓢꓴ ꓐꓴ ꓠꓬ ꓫꓸ ꓙꓵ ꓓꓴ ꓟꓽ ꓙꓳ ꓙꓳ ꓔꓬ ꓪ ꓡ꓿ ꓫꓸ ꓙꓵ ꓟ ꓔꓳꓹ ꓜꓳꓽ ꓠ ꓗꓹ ꓡ꓿ ꓬꓰ-ꓢꓴ ꓡꓰ ꓐꓯˍ ꓕꓯ ꓟꓲ ꓠꓯ ꓕꓱ ꓟ ꓠꓬ ꓥꓪ ꓔꓯ ꓔꓳꓹˍ ꓥ꓾ ꓥꓪ ꓔꓯ ꓛꓳ ꓢꓴ ꓔꓯˍ ꓟꓲ ꓔꓳꓹ ꓡ ꓥꓳ꓿ ꓬꓰ-ꓢꓴ ꓡꓰ ꓕꓱ ꓡꓱ ꓐꓯˍ ꓥ꓿ ꓝꓲ ꓓꓴ 14 ꓕꓱ 22 ꓗꓪ ꓡꓳꓸ ꓠꓬꓲ ꓥ꓿ ꓝꓲ ꓓꓴ 14 ꓕꓱ 22 ꓗꓪ ꓫꓸ ꓙꓵ ꓓꓴ ꓮꓽ ꓟꓬꓹ ꓜꓲꓽ ꓢꓲ ꓟꓴꓽ ꓗꓪ ꓗꓴꓷꓼ ꓗꓪ ꓓꓵꓽ ꓡꓰ ꓠꓯꓹ ꓡꓳ꓿ ꓫꓸ ꓙꓵ ꓓꓴ ꓮꓽ ꓟꓬꓹ ꓜꓲꓽ ꓢꓲ ꓪꓴ-ꓢ ꓗꓴꓷꓼ ꓗꓪ ꓓꓵꓽ ꓡꓰ ꓠꓯꓹ ꓡꓳ ꓕꓱ ꓡꓱ ꓐꓯ ꓔ ꓥ꓿ ꓦ ꓡꓱ ꓢꓴ ꓐꓴ ꓔꓯ ꓬꓳ-ꓦ 16 ꓕꓱ 33꓾ ꓬꓳ-ꓦ 16 ꓕꓱ 33 ꓗꓪ ꓐꓯˍ ꓟ ꓠꓬ ꓫꓸ ꓙꓵ ꓓꓴ ꓔꓳꓹ ꓜꓳꓽˍ ꓕꓯ ꓗꓹ ꓛꓲ ꓓꓴ ꓚꓬꓹ ꓔ ꓕꓱ ꓡꓱ ꓐꓯˍ ꓥ꓿ ꓫꓸ ꓙꓵ ꓓꓴ ꓔꓳꓹ ꓜꓳꓽˍ ꓕꓯ ꓗꓹ ꓛꓲ ꓓꓴ ꓚꓬꓹ ꓔ꓿ ꓖꓳ ꓡꓱ ꓠꓬꓲ ꓦ ꓡꓱ ꓢꓴ ꓐꓴ ꓠꓬ ꓟꓽ ꓫꓸ ꓙꓵ ꓕꓱ ꓡꓱ ꓟꓽ ꓐꓯ ꓔ ꓥ꓿ ꓦ ꓡꓱ ꓢꓴ ꓐꓴ ꓫꓸ ꓙꓵ ꓠ ꓗꓹ ꓟ ꓠꓬ ꓪꓴ-ꓢ ꓔꓶ ꓙꓱꓼ ꓥ ꓥ꓿ ꓪꓴ-ꓢ ꓔꓶ ꓙꓱꓼ ꓬꓲ ꓪꓴꓸ ꓕꓲ ꓟ ꓠꓬ ꓫꓸ ꓙꓵ ꓟ ꓬꓲ ꓔꓶ ꓙꓱꓼ ꓔꓯ ꓐꓯ ꓔꓬ ꓥ꓿ ꓔꓶ ꓙꓱꓼ ꓬꓲ ꓪꓴꓸ ꓕꓲ ꓟ ꓠꓬ ꓫꓸ ꓙꓵ ꓜꓲꓽ ꓢꓲ ꓟꓲ ꓓꓳꓽ ꓗꓪ ꓓꓵꓽ ꓡꓰ ꓠꓹ ꓟ ꓥ ꓕꓱ ꓡꓱ ꓐꓯ ꓫꓵꓽ ꓥ꓿ ꓟꓲ ꓠꓯ ꓕꓱ ꓟ ꓗꓪ ꓔꓬ ꓢꓲ ꓫꓸ ꓙꓵ ꓜꓲꓽˍ ꓠꓬ ꓟꓲ ꓓꓳꓽ ꓗꓪ ꓓꓵꓽ ꓡꓰˍ ꓥ꓿ ꓟꓴꓽ ꓗꓪ ꓗꓪ ꓟ ꓟꓲ ꓓꓳꓽ ꓟꓶˍ ꓥ ꓐꓯ ꓕꓲ ꓘꓶꓽ ꓟ ꓥꓳ ꓥ꓿ ꓬꓳ-ꓟ 8 ꓕꓱ 17 ꓝꓲꓸ ꓗꓪ ꓐꓯ ꓗꓷ ꓔ ꓥ꓿ ꓫꓸ ꓙꓵ ꓜꓲꓽˍ ꓠꓬ ꓟꓲ ꓓꓳꓽ ꓗꓪ ꓓꓵꓽ ꓡꓰˍ ꓥꓳ ꓐꓰ ꓬꓳ-ꓟ 8 ꓕꓱ 17 ꓗꓪ ꓐꓯ ꓔ꓿ ꓠꓬꓲꓽ ꓫꓵꓽ ꓕꓲ ꓫꓵꓽ ꓟ ꓠꓬ ꓫꓸ ꓙꓵˍ ꓟ ꓬꓲ ꓔꓶ ꓙꓱꓼ ꓥ꓿ ꓠꓬꓲꓽ ꓫꓵꓽ ꓕꓲ ꓫꓵꓽ ꓠꓬ ꓫꓸ ꓙꓵ ꓜꓲꓽˍ ꓟ ꓠꓬ ꓥꓳ ꓡꓳꓸ ꓓꓴ ꓓꓳ ꓡ ꓠꓹ ꓟ ꓥ ꓡꓳ꓿ ꓫꓸ ꓙꓵˍ ꓕꓯ ꓣꓳ ꓜꓲꓽ ꓐ ꓡ ꓠꓬ ꓥꓳ ꓡꓳꓸ ꓓꓴ ꓑꓶꓸ ꓓꓴ ꓥ ꓥ꓿ ꓥꓳ ꓡꓳꓸ ꓓꓴ ꓟꓽ ꓙꓳ ꓙꓳ ꓠꓬ ꓫꓸ ꓙꓵ ꓜꓲꓽ ꓟꓽ ꓐ ꓡ꓿ ꓮ ꓕꓯ ꓣꓳ ꓫꓸ ꓙꓵˍ ꓕꓯ ꓥꓳ ꓡꓳꓸ ꓓꓴ ꓔꓯ ꓓꓵꓽ ꓙꓽ ꓔ ꓕꓯ ꓥꓳ ꓡꓳꓸ ꓓꓴ ꓓꓳ ꓡ ꓥ ꓕꓱ ꓡꓱ ꓐꓯ ꓫꓵꓽ ꓥꓳ ꓥ꓿ ꓣꓳ-ꓟ 5 ꓕꓱ 3 ꓝꓲ ꓖꓳ ꓡꓱ ꓠꓬꓲ ꓢ ꓘꓶꓽ ꓕꓲ ꓘꓶꓽ ꓗꓪ ꓠꓬ ꓫꓸ ꓙꓵ ꓜꓲꓽˍ ꓟ ꓠꓬ ꓥꓳ ꓡꓳꓸ ꓓꓴ ꓓꓳ ꓡ ꓠꓹ ꓟ ꓥꓳ ꓕꓱ ꓡꓱ ꓐꓯ ꓫꓵꓽ ꓥ꓿ ꓕꓲ ꓘꓶꓽ ꓟ ꓥꓳ ꓡꓳꓸ ꓓꓴ ꓓꓳ ꓡ ꓠꓹ ꓟ ꓕꓲ ꓘꓶꓽ ꓠꓬ ꓜꓲꓽ ꓘꓴ ꓠꓲꓹ ꓓꓳ ꓡ ꓠꓹ ꓟ ꓟꓲ ꓥ ꓥ꓿ ꓖꓳ ꓡꓱ ꓥ ꓐꓷˍ ꓠꓬ ꓔꓱꓹ ꓚꓵˍ ꓟ ꓦ ꓡꓱ ꓢꓴ ꓕꓲ ꓣꓳ꓾ ꓔꓱꓹ ꓚꓵˍ ꓟ ꓘꓴ ꓜꓲ ꓞꓳ ꓗꓪ ꓟ ꓕꓲ ꓣꓳ ꓥꓳ ꓐꓯ ꓠꓬ ꓫꓸ ꓙꓵˍ ꓟ ꓔꓳꓹ ꓜꓳꓽ ꓠ ꓗꓹ ꓟꓽ ꓗꓹ꓿ ꓔꓳꓹ ꓜꓳꓽ ꓠ ꓗꓹ ꓥ ꓥ꓿ ꓦ ꓡꓱ ꓢꓴ ꓠꓽ ꓫꓸ ꓙꓵˍ ꓟ ꓟꓽ ꓔꓳꓹ ꓜꓳꓽ꓿ ꓔꓬ ꓢ ꓙꓳ ꓢ ꓥ ꓕꓱ ꓡꓱ ꓐꓯˍ ꓐꓷˍ ꓠꓬ ꓶꓼ ꓓꓳ ꓫꓱꓹ ꓓꓳ ꓟꓽ ꓥ ꓐꓯ ꓫꓵꓽ ꓥ꓿ ꓮ ꓡꓲ ꓐꓯ ꓠꓲ ꓬꓰ-ꓢꓴ ꓡꓰ ꓐꓯˍ ꓠꓬ ꓦ ꓡꓱ ꓢꓴ ꓠꓬ ꓫꓸ ꓙꓵ ꓢꓲ ꓟꓲ ꓓꓴꓽ ꓗꓪ ꓓꓳꓽ ꓡꓰ ꓠ ꓓꓵꓽ ꓡꓰ ꓠ ꓗꓹ ꓕꓱ ꓡꓱ ꓐꓯˍ ꓟ ꓑꓶꓸ ꓓꓴ ꓬꓰ-ꓢꓴ ꓑꓶꓸ ꓓꓴ ꓫꓸ ꓙꓵ ꓜꓲꓽ ꓠ ꓗꓷ ꓡꓰ ꓐꓷˍ ꓠꓬ ꓜꓲꓽ ꓠ ꓗꓹ ꓟ ꓠꓬ ꓪꓴ-ꓢ ꓠꓲꓹ ꓡꓶꓽ ꓥ꓿ ꓜꓲꓽ ꓗꓷ ꓗꓸ ꓠꓯꓸ ꓠꓬ ꓟꓲ ꓓꓳꓽ ꓗꓪ ꓓꓵꓽ ꓙꓰ ꓠ ꓗꓹ ꓥ꓿ ꓖꓳ ꓡꓱ ꓠꓬꓲ ꓦ ꓡꓱ ꓢꓴ ꓚꓲ ꓕꓲ ꓣꓳ ꓥꓳ ꓐꓯˍ ꓠꓬ ꓫꓸ ꓙꓵˍ ꓟ ꓟꓲ ꓔꓳꓹ ꓜꓳꓽ ꓠ ꓗꓹ ꓥ ꓕꓱ ꓡꓱ ꓐꓯ ꓫꓵꓽ ꓥꓳ ꓥ꓿ ꓟꓲ ꓠꓯ ꓕꓱ ꓟ ꓗꓪ ꓔꓱꓹ ꓠꓬꓲ ꓔꓯ ꓶꓻ ꓡꓯꓼ ꓟꓴˍ ꓟ ꓑꓶꓸ ꓓꓴ ꓫꓸ ꓙꓵ ꓓꓴ ꓙꓳ ꓟꓽ ꓙꓳ꓿ ꓣꓳ ꓕꓯ ꓟꓵꓽ ꓗꓪ ꓐꓯ ꓠꓬ ꓠꓯ ꓞꓲꓽ ꓪꓴꓽ ꓢ ꓗꓷ ꓙꓳ ꓥ꓿ ꓦ ꓡꓱ ꓢꓴ ꓥ ꓢꓲ ꓠꓯ ꓞꓲꓽ ꓪꓴꓽ ꓢꓴ ꓢꓲꓽ ꓒ ꓡꓲꓽ ꓔꓯ ꓞꓳꓹˍ ꓟ ꓠꓯ ꓞꓲꓽ ꓪꓴꓽ ꓢꓴ ꓡꓯ ꓗꓷ ꓙꓳ꓿ ꓟꓸ ꓒ ꓥ ꓢꓲ ꓐꓱ ꓓꓴꓽ ꓗꓪ ꓔꓬ ꓢꓴ ꓡꓯ ꓟꓯꓸ ꓙꓳ꓿ ꓮꓸ ꓫꓵ ꓑꓶꓸ ꓓꓴ ꓥ ꓕꓱ ꓟ ꓶꓻ ꓡꓯꓼ ꓑꓶꓸ ꓓꓴ ꓥ꓿ ꓔꓱꓹˍ ꓟ ꓶꓻ ꓡꓯꓼ ꓙꓳ꓾ ꓟꓽ ꓔꓱꓹˍ ꓟ ꓶꓻ ꓡꓯꓼ ꓙꓳ꓿ ꓟꓽ ꓔꓱꓹˍ ꓟ ꓶꓻ ꓡꓯꓼ ꓕꓱ ꓟ ꓔꓯ ꓠꓴ ꓖꓼ ꓙꓰ ꓐꓷˍ ꓠꓬ ꓫꓸ ꓙꓵ ꓜꓲꓽ ꓟꓽ ꓘꓴ ꓠꓬꓲ ꓥꓳ꓿ ꓟꓽ ꓔꓱꓹˍ ꓟ ꓶꓻ ꓡꓯꓼ ꓔꓯ ꓠꓴ ꓟꓽ ꓖꓼ ꓙꓰ ꓙꓰ ꓔꓱꓹ ꓔꓱꓹ ꓔꓬ ꓐꓷˍ ꓠꓬ ꓫꓸ ꓙꓵ ꓠ ꓗꓹ ꓥꓳ꓿ ꓢꓴ ꓡꓰ ꓮꓽ ꓔꓳ ꓔꓳ ꓐꓯ ꓡ ꓟ ꓔꓳꓹ ꓜꓳꓽˍ ꓥꓳ꓿ ꓢꓴ ꓮꓸ ꓫꓵ ꓙꓳˍ ꓖꓶ ꓣꓳ ꓙꓳ ꓟꓽ ꓐ ꓡ꓿ ꓢꓴ ꓮꓸ ꓫꓵ ꓜꓽˍ ꓣꓳ ꓜꓽ ꓟꓽ ꓐ ꓡ꓿ ꓖꓳ ꓡꓱ ꓟꓲ ꓬꓲ ꓜꓲ ꓔꓱꓹ ꓠꓬꓲ ꓕꓯ ꓟꓽ ꓔꓱꓹˍ ꓟ ꓶꓻ ꓡꓯꓼ ꓗꓪ ꓔꓱꓹ ꓙꓰ ꓢꓴ ꓢ ꓢ ꓔꓬ ꓟꓶ ꓫꓬꓼ ꓘꓶꓸ ꓟꓽ ꓙꓳ꓿ ꓬꓲ ꓦꓲ ꓐꓬꓱꓼ ꓡꓱꓼ ꓡꓱ ꓫꓬꓹ ꓔ ꓠꓬꓲ ꓶꓻ ꓗꓷ ꓔ꓿ ꓬꓲ ꓢꓲ ꓒꓽ ꓠꓬ ꓐꓱ ꓓꓴꓽˍ ꓔꓬ꓾ ꓐꓱ ꓓꓴꓽˍ ꓫꓸ ꓙꓵ ꓔꓬ꓿ ꓔꓱꓹ ꓟ ꓑꓶꓸ ꓓꓴ ꓫꓸ ꓙꓵ ꓔꓬ ꓫꓵꓽ ꓟꓽ ꓥ꓿ ꓟꓽ ꓔꓱꓹ ꓟ ꓑꓶꓸ ꓓꓴ꓾ ꓟꓽ ꓔꓱꓹ ꓟ ꓑꓶꓸ ꓓꓴ ꓫꓸ ꓙꓵ ꓟ ꓗꓷ ꓡꓰ ꓠꓬ ꓙꓲ-ꓢꓴ ꓐꓱ ꓶ ꓟꓽ ꓥ꓿ ꓔꓱꓹˍ ꓟ ꓑꓶꓸ ꓓꓴ ꓣꓳ ꓫꓸ ꓙꓵ ꓜꓲꓽ ꓟꓶˍ ꓐꓷˍ ꓠꓬ ꓙꓲ-ꓢꓴ ꓐꓱ ꓶ ꓥꓳ꓿ ꓖꓳ ꓡꓱ ꓠꓬꓲ ꓞꓳ ꓔꓱꓹ ꓣꓱꓽˍ ꓟ ꓗꓪ ꓜꓲꓽ ꓠ ꓗꓹ ꓥ ꓥ꓿ ꓔꓱꓹ ꓔꓱꓹ ꓣꓱꓽ ꓠ ꓗꓹ꓿ ꓝꓮꓲ ꓠꓬ ꓢꓲꓽ ꓢꓲꓽ ꓫꓬ ꓫꓬ ꓞꓳ ꓙꓳˍ ꓟ ꓗꓪˍ ꓟꓲ ꓞꓳ ꓔꓱꓹ ꓣꓱꓽ ꓠ ꓗꓹ꓿ ꓢꓲꓽ ꓢꓲꓽ ꓫꓬ ꓫꓬ ꓞꓳ ꓙꓳˍ ꓟ ꓖ ꓘꓶꓸ ꓬꓲꓼ ꓫꓸ ꓟꓶˍ ꓟ ꓦꓬꓼ ꓠꓬꓲ ꓗꓪ ꓠꓬ ꓟꓽ ꓢꓲꓽ ꓟꓽ ꓫꓬ ꓬꓰˍ ꓟ ꓠꓬ ꓝꓴꓲ ꓟꓽ ꓥ ꓟ ꓡꓰ ꓐꓰ ꓓꓵꓽ ꓙꓽ ꓢꓴ ꓟꓬꓹ ꓙꓳ꓿ ꓮ ꓕꓯ ꓕꓲ ꓦꓲ ꓡ ꓞꓳ ꓞꓳ ꓑ ꓙꓽˍ ꓟꓲ ꓢꓲꓽ ꓢꓲꓽ ꓫꓬ ꓫꓬ ꓞꓳ ꓙꓳ꓾ ꓜꓽ ꓟꓶ ꓜꓽˍ ꓟꓲ ꓢꓲꓽ ꓢꓲꓽ ꓫꓬ ꓫꓬ ꓞꓳ ꓙꓳ ꓐꓯˍ ꓟ ꓠꓬ ꓪꓴ-ꓢ ꓠꓲꓹ ꓡꓶꓽ꓿ ꓡꓯꓼ ꓟꓲ ꓢꓴ ꓟꓽ ꓢꓲꓽ ꓟꓽ ꓫꓬ ꓟ ꓬꓰ ꓔꓬ ꓟ ꓥ ꓠꓬ ꓢꓴ ꓡꓰ ꓪꓴꓸ ꓡ ꓟ ꓕꓱ ꓡꓱ ꓙꓳˍ ꓕꓯ ꓢꓲꓽ ꓢꓲꓽ ꓫꓬ ꓫꓬ ꓔꓬ ꓟꓽ ꓐ ꓡ ꓐꓷˍ ꓠꓬ ꓪꓺ ꓗꓪ ꓓꓵꓽ ꓡꓰˍ ꓟ ꓥꓳ꓿ ꓔꓬ ꓐ ꓡ ꓐꓷˍ ꓠꓬ ꓜꓲꓽ ꓠ ꓗꓹ ꓫꓵꓽ ꓥ ꓥ꓿ ꓜꓲꓽ ꓧꓪꓸ ꓡꓰ ꓐꓷˍ ꓠꓬ ꓙꓲ-ꓢꓴ ꓟꓬꓱ ꓓꓳꓽ꓾ ꓜꓲꓽ ꓟꓽ ꓧꓪꓸ ꓡꓰˍ ꓐꓷˍ ꓠꓬ ꓐꓬ ꓡꓰ ꓓꓴˍ ꓡꓰ ꓥꓳ꓿ ꓖꓳ ꓡꓱ ꓠꓬꓲ ꓟ-ꓕꓲ 16 ꓕꓱ 24 ꓝꓲ ꓗꓪ ꓚꓲ ꓛꓬ ꓡꓯꓼ ꓐꓳ ꓔꓶꓸ ꓓꓴ ꓑꓱꓸ ꓢꓲ ꓥꓪ ꓔꓯ ꓛꓳ ꓡꓯ꓿ ꓬꓰ-ꓢꓴ ꓡꓰ ꓕꓱ ꓡꓱ ꓐꓯˍ꓿ ꓟ-ꓕꓲ 16:24 ꓗꓪ ꓮꓸ ꓫꓵ ꓐꓯ ꓠꓲꓹ ꓫꓵ ꓫꓵꓽ ꓥ꓿ ꓡꓯꓼ ꓐꓳ ꓔꓶꓸ ꓓꓴ ꓑꓱꓸ ꓢꓴ ꓥꓪ ꓔꓯ ꓛꓳ ꓡꓯ ꓐꓯˍ ꓕꓯ꓾ ꓡꓯꓼ ꓐꓳ ꓔꓶꓸ ꓓꓴ ꓑꓱꓸ ꓢꓴ ꓠꓬ ꓫꓸ ꓙꓵˍ ꓟꓽ ꓫꓸ ꓙꓵˍ꓾ ꓫꓸ ꓙꓵˍ ꓥ꓿ ꓬꓰ-ꓢꓴ ꓑꓶꓸ ꓓꓴ ꓫꓸ ꓙꓵ ꓜꓲꓽ ꓡꓯ ꓕꓱ ꓡꓱ ꓐꓯ ꓫꓵꓽ ꓥ ꓥ꓿ ꓬꓰ-ꓢꓴ ꓑꓶꓸ ꓓꓴ ꓢꓯꓼ ꓟꓬ ꓔꓲ ꓖꓶ ꓡꓯ ꓕꓱ ꓡꓱ ꓐꓯˍ ꓟ ꓥꓳ ꓥ꓿ ꓧꓪꓸ ꓡꓰ ꓐꓷˍ ꓠꓬ ꓮꓸ ꓫꓵ ꓖꓶ ꓓꓴ ꓥ ꓐꓯˍ꓾ 11 ꓝꓲꓸ ꓗꓪ ꓠꓬꓲꓽ ꓧꓪꓸ ꓕꓲ ꓧꓪꓸ ꓫꓵꓽˍ ꓟ ꓔꓯ ꓙꓳ ꓟꓽ ꓛꓵꓳ ꓙꓳ ꓥ꓿ ꓠꓬꓲꓽ ꓧꓪꓸ ꓕꓲ ꓧꓪꓸ ꓫꓵꓽ ꓟꓽ ꓛꓵꓳ꓿ ꓢꓯꓼ ꓟꓬ ꓪꓴꓸ ꓛꓴꓽ ꓟꓶ ꓡꓰˍ ꓥꓳ꓿ 10 ꓝꓲꓸ ꓗꓪ ꓐꓯˍ ꓥ꓿ ꓢꓯꓼ ꓟꓬ ꓪꓴꓸ ꓛꓴꓽ ꓐꓯˍ ꓟ ꓠꓲ ꓙꓵꓽ ꓪꓴꓸ ꓛꓴꓽ ꓟꓽ ꓥ ꓥ꓿ ꓟꓸ ꓟꓲ ꓕꓲ ꓑꓶ ꓑꓶ ꓗꓪ ꓠꓬ ꓙꓵꓽ ꓪꓴꓸ ꓛꓴꓽ ꓐꓯ ꓔ ꓟꓽ ꓢꓷꓸ ꓥ꓿ ꓢꓯꓼ ꓟꓬ ꓪꓴꓸ ꓛꓴꓽ ꓠꓬ ꓧꓪꓸ ꓡꓰ ꓟ ꓪꓴꓸ ꓛꓴꓽ ꓔꓯ ꓐꓯ ꓫꓵꓽ ꓥ ꓥ꓿ ꓟꓲ ꓓꓳꓽ ꓪꓴꓸ ꓛꓴꓽ ꓜꓲꓽ ꓧꓪꓸ ꓡꓰ ꓐꓷˍ ꓠꓬ ꓢꓯꓼ ꓟꓬ ꓪꓴꓸ ꓛꓴꓽ ꓖꓶˍ ꓥꓳ꓿ ꓠꓬꓲꓽ ꓧꓪꓸ ꓕꓲ ꓧꓪꓸ ꓫꓵꓽ ꓟꓽ ꓛꓵꓳ ꓕꓱ ꓡꓱ ꓐꓯˍ ꓥ꓿ ꓖꓳ ꓡꓱ ꓠꓬꓲ ꓬꓳ-ꓦ ꓡꓱ ꓢꓴ ꓬꓲ ꓔꓯꓹ ꓕꓯ ꓢꓴ ꓡꓰ ꓣꓳ ꓔꓯ ꓮꓽ ꓔꓱꓹ ꓔꓱꓹ ꓫꓸ ꓕꓱ ꓡ ꓟꓲ ꓜꓲꓽ ꓟꓽ ꓘꓴ ꓠ ꓚꓲ ꓢꓴ ꓡꓰ ꓟꓽ ꓒꓵꓽ ꓘꓶꓽ ꓫꓸ ꓕꓱ ꓡ ꓟꓲ ꓬꓰ-ꓢꓴ ꓐꓱ ꓶ ꓜꓲꓽ ꓔ ꓠ ꓗꓹ꓿ ꓬꓳ-ꓦ ꓡꓱ ꓢꓴ ꓥ ꓟ ꓦꓰꓼ ꓖꓴ ꓗꓪ ꓦꓰꓼ ꓔ ꓠ ꓗꓹ꓿ ꓖꓳ ꓡꓱ ꓠꓬ ꓧꓪꓸ ꓡꓰˍ ꓟ ꓪꓴꓸ ꓛꓴꓽ ꓖꓶˍ ꓥꓳ꓿ ꓬꓰ-ꓢꓴ ꓡꓰ ꓕꓱ ꓡꓱ ꓐꓯˍ꓿ ꓧꓪꓸ ꓡꓰ ꓟ ꓪꓴꓸ ꓛꓴꓽ ꓒꓵꓽ ꓟꓽ ꓒꓵꓽ꓾ ꓒꓵꓽˍ ꓥꓳ꓿ ꓒꓵꓽˍ ꓟ ꓡꓯꓼ ꓫꓴ꓾ ꓒꓵꓽˍ ꓟ ꓪꓴꓸ ꓛꓴꓽ ꓟꓶ ꓡꓰ ꓠꓹ ꓟ ꓟꓲ ꓠꓯ ꓕꓱ ꓟ ꓗꓪ ꓔꓬ ꓕꓯ ꓜꓲꓽ ꓠ ꓗꓹ꓿ ꓒꓳ-ꓡꓲ-ꓘꓶ ꓠꓬ ꓬꓲ ꓢꓯꓼ ꓟꓬ ꓖꓶ ꓗꓷꓳ꓿ ꓧꓪꓸ ꓡꓰ ꓟ ꓪꓴꓸ ꓛꓴꓽ ꓟꓶ ꓡꓰꓳ꓿ ꓠꓬꓲꓸ ꓠꓬꓲ ꓣꓳ ꓐꓴˍ ꓟꓲ ꓕꓯ ꓟꓵꓽ ꓗꓪ ꓔꓬ ꓟꓽ ꓙꓲˍ ꓟ ꓬꓰ-ꓢꓴ ꓮꓽ ꓟꓬꓹ ꓙꓳ꓿ ꓟꓶꓼ ꓘꓶꓽ ꓕꓯ ꓗꓪ Christian Guest House ꓗꓪ ꓙꓳ ꓙ ꓖꓴ ꓕꓱ ꓡꓱ ꓫꓱꓽ ꓖꓰ꓿ ꓙ ꓖꓴ ꓫꓱꓽ ꓗꓳꓸ ꓙꓰ ꓙ ꓖꓴ ꓢ ꓗꓪ ꓠꓬ ꓮꓸ ꓔꓳ ꓐꓬ ꓓꓶꓽ ꓐꓬ ꓓꓶꓽ ꓬꓰ ꓫꓵꓽ ꓝꓮꓲ ꓕꓲ ꓙꓳˍ ꓠꓴ꓿ ꓮ ꓶ ꓬꓰ ꓖꓪ ꓡꓰ ꓫꓱꓽ ꓗꓳꓸ ꓙꓰ ꓕꓯ ꓮꓸ ꓔꓳ ꓐꓬ ꓓꓶꓽ ꓐꓬ ꓓꓶꓽ ꓬꓰ ꓔ ꓟ ꓕꓲ ꓔꓶꓸ ꓪ ꓜꓽ ꓟꓶ ꓜꓽ ꓕꓲ ꓓꓳ ꓡ ꓢꓲ ꓖꓳ ꓡꓳ ꓠꓴ꓿ ꓮ ꓑ ꓕꓲ ꓣꓳ ꓡꓰ ꓟꓽ ꓥ ꓙ ꓟꓯꓸ ꓕꓲ ꓜꓴ ꓡ ꓢꓲ ꓖꓳ ꓙꓰˍ ꓡꓯꓽ ꓘꓳ ꓠꓲ ꓪꓴꓸ ꓡꓰ ꓬꓰ ꓡ ꓠꓴ꓿ ꓮ ꓠꓽ ꓬꓲ ꓠꓽ ꓗꓶꓸ ꓪꓴꓽ ꓧꓶ ꓡꓰ ꓠꓴ꓿ ꓚꓰꓽ ꓧꓳ ꓢꓲ ꓠꓲ ꓢꓯꓼ ꓕꓵꓼ ꓗꓷ ꓢꓲ ꓠꓲ ꓡꓲ ꓡꓳ ꓟ ꓡ ꓡꓲ ꓟ ꓡꓲ ꓡꓳ ꓟ ꓕꓱ ꓡꓱ ꓐꓯˍ꓿ ꓦ ꓡꓱ ꓢꓴ ꓕꓱ ꓡꓱ ꓫꓵꓽ ꓟꓲꓽ ꓬꓰ ꓢꓴ ꓗꓷ ꓙꓳ꓿ ꓟꓽ ꓙꓲˍ ꓟ ꓟꓲꓽ ꓬꓰ ꓢꓴ꓾ ꓟꓽ ꓙꓲˍ ꓟ ꓚꓱꓹ ꓗꓪ ꓧꓪ ꓢꓴ꓾ ꓢꓲꓽ ꓢꓲꓽ ꓫꓬ ꓫꓬ ꓙꓲ-ꓢꓴ ꓐꓱ ꓶ ꓢꓯꓸ ꓔꓬ ꓟꓽ ꓐ ꓡ ꓢꓴ ꓮꓽ ꓟꓬꓹ ꓙꓳ ꓥ꓿ ꓕꓱ ꓡꓱ ꓫꓵꓽ ꓗꓳ ꓡꓳ ꓗꓪ ꓣꓳ ꓢꓯꓸ ꓔꓬ ꓟ ꓜꓲꓽ ꓠ ꓗꓹ ꓟ ꓮꓽ ꓟꓬꓹ ꓙꓳˍ ꓥꓳ꓿ ꓜꓲꓽ ꓧꓪ ꓡꓰ ꓝꓲ ꓡꓯ꓿ ꓢꓲ-ꓟꓲ-ꓠ ꓢꓴ ꓠꓬ ꓜꓲꓽ ꓧꓪ ꓡꓰ ꓢꓲ ꓠꓬꓲ ꓢꓯꓼ ꓟꓬ ꓪꓴꓸ ꓛꓴꓽ ꓟꓶˍ꓿ ꓒꓳ-ꓡꓲ-ꓘꓷ ꓠꓬ ꓜꓲꓽ ꓧꓪ ꓡꓰ ꓢꓲ ꓠꓬꓲ ꓢꓯꓼ ꓟꓬ ꓪꓴꓸ ꓛꓴꓽ ꓟꓶˍ꓿ ꓠꓬꓲꓸ ꓠꓬꓲ ꓣꓳ ꓐꓴ ꓐꓱ ꓶˍ ꓟꓲ ꓪꓴ-ꓢ ꓡꓰ ꓝꓲ ꓔ ꓖꓶˍ꓿ ꓧꓪ ꓡꓰ ꓕꓯꓽ ꓢꓲ ꓡꓰ ꓟꓶˍ ꓥ꓿ ꓖꓳ ꓡꓱ ꓠꓬꓲ ꓧꓪꓸ ꓡꓰ ꓖꓴ ꓗꓪ ꓛꓲ ꓠꓹ ꓟ ꓣꓳꓽˍ ꓟꓲ ꓫꓸ ꓙꓵˍ ꓟ ꓜꓲꓽ ꓡꓯ ꓐꓰ ꓢꓯꓼ ꓖꓶ ꓠꓲꓹ ꓫꓵˍ ꓥ ꓥ꓿ ꓪ ꓚꓬ ꓡꓯꓼ ꓥꓳ꓿